ꓮꓽ ꓙꓵ ꓢꓴ ꓔꓯ ꓧꓪ ꓧꓪ ꓙꓲˍ ꓟ ꓟꓽ ꓘꓶꓽ ꓝꓲ ꓥꓳ꓿ ꓮꓽ ꓙꓵ ꓢꓴ ꓥ ꓪ ꓪꓴ-ꓢ ꓣꓱꓽ ꓛꓰ ꓑꓶꓸ ꓓꓴ ꓮꓽ ꓙꓵ ꓢꓴ ꓧꓪ ꓧꓪ ꓐꓰ ꓜꓲ ꓡꓯꓽ ꓘꓳ ꓟꓶˍ ꓟ ꓥꓳ꓿ ꓟꓲ ꓟꓽ ꓘꓶꓽ ꓝꓲ ꓗꓪ ꓪꓴ-ꓢ ꓐꓯ ꓘꓶꓽ ꓗꓪ ꓐꓰ ꓢꓯꓼ ꓖꓶ ꓡꓯꓽ ꓘꓳ ꓠꓹ ꓟ ꓙꓲ ꓖꓶ ꓡ ꓢꓴ ꓟꓸ ꓒ ꓐꓴ ꓟꓶ ꓙꓲ ꓟꓲ ꓡꓳ꓿ ꓮꓽ ꓙꓵ ꓢꓴ ꓔꓯ ꓘꓶꓻ ꓫꓸ ꓟꓳ ꓪ ꓜꓲ ꓛꓲ ꓡ ꓢꓴ ꓮꓽ ꓙꓵ ꓢꓴ ꓔꓯ ꓖꓶ ꓪꓴ-ꓢ ꓢꓲ ꓡꓲ ꓟ ꓟꓶ ꓝꓲ ꓥ ꓪ꓿ ꓟꓲ ꓟꓲ ꓠꓽ ꓠꓲ ꓮꓸ ꓓꓲꓽ ꓗꓹ ꓛꓲˍ ꓟ ꓑꓯꓼ ꓖꓶ ꓕꓲ ꓑꓯꓼ ꓬꓰ ꓓꓳ ꓪ ꓟꓽ ꓥ꓿ ꓪꓴꓸ ꓟ ꓑꓶꓸ ꓓꓴ ꓞꓳ ꓤ ꓟ ꓖꓶ ꓮꓸ ꓔꓯ ꓣꓳ ꓠꓬ ꓑꓳꓸ ꓐꓲ ꓡ ꓪ ꓡꓰ ꓔ ꓟꓽ ꓥ꓿ ꓪꓴꓸ ꓟ ꓑꓶꓸ ꓓꓴ ꓔꓬ ꓗꓪ ꓙꓳ ꓑꓳꓸ ꓕꓲ ꓕꓱ ꓟ ꓗꓷ ꓕꓽ ꓛꓳꓽ ꓠꓬ ꓑꓳꓸ ꓕꓲ ꓕꓱ ꓟ ꓞꓳ ꓛꓳꓽ ꓡꓯꓼ ꓐꓰ ꓐꓯ ꓞꓲꓽ ꓟ ꓖꓶ ꓟꓽ ꓥ ꓕꓽ ꓔꓯ ꓠꓬꓲ ꓓꓶꓸ ꓔ ꓪ ꓡꓰ ꓟꓽ ꓔꓳꓸ ꓣꓳ ꓟꓲ ꓟꓲ ꓮ ꓔꓯ ꓓꓶꓸ ꓐꓷ꓿ ꓥ ꓪ ꓟꓲ ꓟꓲ ꓟꓽ ꓘꓶꓽ ꓝꓲ ꓗꓪ ꓣꓳ ꓐꓯ ꓘꓶꓽ ꓗꓪ ꓐꓰ ꓢꓯꓼ ꓖꓶ ꓡꓯꓽ ꓘꓳ ꓓꓴ ꓠꓽ ꓠꓲ ꓓꓴ ꓓꓴ ꓤ ꓓꓰꓽ ꓥꓳ ꓟꓽ ꓥ꓿ ꓫꓸ ꓪ ꓡꓳ ꓪ ꓕꓳ ꓛꓬ ꓡꓲ ꓛꓬ ꓛꓬ ꓓꓰꓽ ꓟꓽ ꓥ꓿ ꓓꓴ ꓓꓴ ꓤ ꓪꓴꓸ ꓡꓯ ꓖꓶ ꓕꓳ ꓛꓬ ꓟ ꓗꓷ ꓠꓬꓹ ꓐꓯ ꓖꓶ ꓐꓳ ꓗꓸ ꓟ ꓐꓳ ꓓꓽ ꓔꓯ ꓪꓴꓽ ꓙꓳ ꓐꓳ ꓚꓬꓹ ꓢꓲ ꓡꓯꓼ ꓬꓰ ꓟ ꓖꓶ ꓮꓽ ꓘꓶꓸ ꓓꓳ ꓔ ꓡꓰ ꓬꓰ ꓡꓰ ꓙꓳ ꓗ ꓬꓰ ꓢꓲ ꓟꓽ ꓥ꓿ ꓠꓯ ꓬꓰ ꓟ ꓜꓽ ꓬꓲ ꓫꓬ ꓠꓯ ꓪꓴꓸ ꓡꓰ ꓗ ꓬꓰ ꓥ ꓐꓯ ꓠꓴ꓿ ꓪ ꓓꓽ ꓟꓲ ꓟꓽ ꓘꓶꓽ ꓥ ꓪ ꓟꓲ ꓟꓽ ꓘꓶꓽ ꓣꓳ ꓐꓯ ꓘꓶꓽ ꓗꓪ ꓐꓰ ꓕꓲ ꓠꓬꓲꓽ ꓘꓶꓽ ꓙ ꓡꓯꓽ ꓘꓳ ꓓꓴ ꓠꓬ ꓬꓳ-ꓦ ꓕꓳ ꓶ 3 ꓕꓱ 30 ꓝꓲꓸ ꓗꓪ ꓐꓰ ꓥ ꓡꓳ꓿ ꓐꓯ ꓘꓶꓽ ꓔꓯꓹ ꓔ ꓢꓴ ꓠꓬ ꓮꓽ ꓙꓵ ꓢꓴ ꓕꓲ ꓓꓶꓽ ꓵ ꓓꓴ ꓬꓰ ꓡꓯ꓿ ꓕꓱ ꓠꓬꓲ ꓢ ꓵ ꓓꓴ ꓬꓰ ꓡꓯ꓿ ꓬꓲ ꓠꓬ ꓐꓴꓽ ꓡ ꓠ ꓗꓸ ꓡꓳ꓿ ꓥꓪ ꓠꓽ ꓣꓳ ꓡꓰ ꓠ ꓗꓸ ꓡꓳ꓿ ꓐꓯ ꓘꓶꓽ ꓔꓯ ꓛꓳꓽ ꓗꓷ ꓢꓴ ꓮꓽ ꓙꓵ ꓢꓴ ꓐꓰ ꓑ ꓙꓽ ꓢꓴ ꓮꓽ ꓙꓵ ꓢꓴ ꓔꓯ ꓢꓲ ꓗꓪ ꓢꓲ ꓒꓽ ꓢꓲ ꓡꓲ ꓟ ꓟꓶ ꓝꓲ ꓥ ꓪ꓿ ꓟꓲ ꓟꓶꓽ ꓘꓶꓽ ꓝꓲ ꓗꓪ ꓮꓸ ꓫꓵ ꓗꓪ ꓐꓰ ꓬꓲꓼ ꓠꓬꓲꓸ ꓖꓶ ꓡꓯꓽ ꓘꓳ ꓠꓲꓹ ꓫꓵˍ ꓥ ꓐꓯ ꓠꓬ ꓬꓲ ꓒꓴꓽ ꓶ ꓐꓯˍ ꓟ ꓗꓪ ꓐꓰ ꓢꓯꓼ ꓖꓶ ꓡꓯꓽ ꓘꓳ ꓠꓲꓹ ꓫꓵˍ ꓥ꓿ ꓥ ꓪ꓿ ꓟꓲ ꓟꓲ ꓣꓳ ꓬꓲ ꓒꓴꓽ ꓐꓯ ꓠꓲ ꓐꓯ ꓕꓽ ꓮꓸ ꓫꓵ ꓔꓯ ꓐꓯˍ ꓥ꓿ ꓣꓳ ꓟꓯꓹ ꓫꓵꓽ ꓗꓪ ꓓꓴꓽ ꓙꓽ ꓓꓴ ꓙꓳˍ ꓥ ꓟꓽ ꓥ꓿ ꓣꓳ ꓬꓲ ꓒꓴꓽ ꓶ ꓐꓯ ꓕꓽ ꓮꓸ ꓫꓵ ꓗꓪ ꓡꓰ ꓬꓲ ꓒꓴꓽ ꓙꓳˍ ꓥꓳ ꓟꓽ ꓥ꓿ ꓬꓲ ꓔꓶꓸ ꓬꓲ ꓙꓳˍ ꓥꓳ꓾ ꓬꓲ ꓫꓵꓽ ꓬꓲ ꓙꓳˍ ꓥꓳ꓾ ꓬꓲ ꓒꓴꓽ ꓶ꓿ ꓪꓴꓸ ꓡꓰ ꓖꓶ ꓞꓳ ꓤ ꓟꓯꓼ ꓟ ꓔꓯ ꓠꓲ ꓬꓲ ꓒꓴꓽ ꓶ ꓟ ꓔꓯ ꓮꓸ ꓫꓵ ꓢꓪꓸ꓾ ꓮ ꓡꓲ ꓐꓰ ꓢꓪꓸ꓾ ꓣꓳ ꓓꓴꓽ ꓙꓽ ꓓꓴ ꓮꓽ ꓟꓬꓹ ꓫꓵ ꓙꓳˍ ꓥ ꓟꓽ ꓥ꓿ ꓮ ꓕꓽ ꓟꓲ ꓟꓲ ꓣꓳ ꓞꓳ ꓤ ꓔꓯ ꓐꓯ ꓠꓬ ꓬꓲ ꓒꓴꓽ ꓶ ꓐꓯ ꓕꓽ ꓠꓴ ꓮꓸ ꓫꓵ ꓔꓯ ꓢꓪꓸ ꓟꓽ ꓥ꓿ ꓞꓳ ꓤ ꓕꓱ ꓟ ꓠꓽ ꓠꓲ ꓐꓳꓼ ꓟ ꓙꓴꓽ ꓪꓴꓸ ꓛꓴꓽ ꓟ ꓡꓲ ꓥꓪ ꓢꓶꓽ ꓘꓳ ꓦ ꓐꓴˍ ꓟ ꓕꓱ ꓟ ꓠꓽ ꓬꓲ ꓒꓴꓽ ꓶ ꓮꓽ ꓘꓶꓸ ꓙꓳˍ ꓐꓴˍ ꓟ ꓠꓴ ꓔꓲ ꓡꓲ ꓢꓳꓽ ꓠꓬ ꓟꓽ ꓥ꓿ ꓮ ꓟꓽ ꓥ ꓞꓳ ꓤ ꓕꓱ ꓣꓳ ꓟ ꓠꓽ ꓮ ꓧꓪꓹ ꓕꓱ ꓟ ꓠꓽ ꓡꓳ ꓑ ꓒꓽˍ ꓟ ꓮ ꓓꓽ ꓗꓹ ꓠꓯ ꓟꓳꓻ ꓓꓳ ꓡꓰ ꓬꓯꓼ ꓔ ꓦꓲ ꓡꓲ ꓟꓳꓻ ꓓꓳ ꓡꓰ ꓕꓱ ꓟ ꓠꓽ ꓮ ꓠꓽ ꓒꓴ ꓙꓲ ꓙꓲ ꓙꓳ ꓬꓰˍ ꓟ ꓬꓲ ꓖꓴ ꓙꓴ ꓠꓲꓹ ꓫꓵ ꓙꓳˍ ꓓꓴ ꓟ ꓔꓯ ꓬꓲ ꓒꓴꓽ ꓶ ꓠꓴ ꓢꓳꓽ ꓔ ꓟꓽ ꓥ꓿ ꓬꓲ ꓒꓴꓽ ꓶ ꓟ ꓮ ꓡꓲ ꓫꓵꓽ ꓔꓯ ꓢꓪꓸ ꓥ꓿ ꓣꓳ ꓟꓬ ꓫꓵꓽ ꓔꓲ ꓡꓲ ꓢꓳꓽ ꓓꓴ ꓙꓳˍ ꓥ꓿ ꓪꓴꓸ ꓓꓽ ꓣꓳ ꓕꓲ ꓔꓱꓹ ꓐꓯ ꓠꓬ ꓒꓴꓽ ꓶ ꓢꓪꓸ ꓟ ꓠꓬ ꓮꓸ ꓫꓵ ꓔꓯ ꓢꓪꓸ ꓥ ꓐꓯ ꓓꓽ꓿ ꓬꓲ ꓒꓴꓽ ꓶ ꓢꓪꓸ ꓐꓯ ꓠꓴ ꓟ ꓠꓬ ꓣꓱꓽ ꓬꓰˍ ꓟ ꓐꓰ ꓬꓲ ꓙꓳ ꓖꓴ ꓙꓳˍ ꓟ ꓔꓯ ꓛꓳꓽ ꓢꓲ ꓬꓲ ꓒꓴꓽ ꓶ ꓢꓳꓸ ꓫꓵꓽ ꓥꓳ ꓟꓽ ꓥ꓿ ꓪꓴꓸ ꓓꓽ ꓣꓳ ꓕꓲ ꓔꓱꓹ ꓡꓳꓸˍ ꓐꓯ ꓓꓽ ꓮ ꓟꓶ ꓕꓲ ꓞꓲꓼ ꓗꓪ ꓠꓬ ꓓꓲ-ꓙꓲ-ꓔꓯ ꓘꓰꓼ ꓟꓽ ꓥ꓿ ꓮꓸ ꓫꓵ ꓡꓰ ꓙ꓾ ꓮꓸ ꓫꓵ ꓡꓰ ꓶꓻ ꓙ꓾ ꓮꓸ ꓫꓵ ꓡꓰ ꓶꓻ ꓙ ꓬꓲ ꓒꓴꓽ꓾ ꓬꓲ ꓒꓴꓽ ꓟꓽ ꓖꓴ ꓠꓬ ꓮꓸ ꓫꓵ ꓡꓰ ꓟꓽ ꓪ ꓓꓻ ꓡꓯ ꓟꓽ ꓥ꓿ ꓟꓯꓼ ꓡꓰ ꓬꓲ ꓒꓴꓽ ꓖꓴ ꓠꓽ ꓔ ꓕꓳ ꓛꓬ ꓡꓰ ꓐꓯ ꓞꓲ ꓡ ꓙꓰ ꓬꓲ ꓒꓴꓽ ꓖꓴ ꓠꓽ ꓔ ꓫꓵ꓿ ꓪꓴꓸ ꓓꓽ ꓕꓲ ꓔꓱꓹ ꓢꓳꓽ ꓠꓬ ꓐꓯ ꓓꓽ ꓩꓳꓸ ꓟ ꓔꓶ ꓡꓰ ꓣꓳ ꓮꓽ ꓙꓵ ꓢꓴ ꓩꓳꓸ ꓔꓯꓹ ꓓ ꓥꓳ ꓟꓽ ꓥ꓿ ꓟꓶ ꓕꓯ ꓕꓯ ꓠꓯ ꓠꓯ ꓮꓸ ꓫꓵ ꓥ ꓘꓰꓻ ꓒꓯꓼ ꓐꓯ ꓥ ꓟꓽ ꓥ꓿ ꓕꓱ ꓡꓱ ꓕꓲ ꓠꓬꓲ ꓢ ꓡꓰ ꓠꓬꓲ ꓠꓹ ꓠꓴ ꓟ ꓬꓲ ꓢꓯꓼ ꓟ ꓡꓰ ꓔꓶ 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 ꓟꓶ ꓠꓴ ꓟ꓿ ꓪꓴꓸ ꓓꓽ ꓮ ꓟꓶ ꓠꓽ ꓠꓲꓹ ꓪꓴꓸ ꓩꓴ ꓟ ꓗꓷ ꓗꓷ ꓟ ꓜꓲ ꓣꓳ ꓔꓲ ꓔꓲ ꓡꓰ ꓫꓴꓹ ꓓ ꓠꓴ ꓟ ꓠꓯ ꓪꓴꓸ ꓟ ꓜꓲ ꓣꓳ ꓫꓵ꓿ ꓪꓴꓸ ꓓꓽ ꓕꓲ ꓔꓱꓹ ꓢꓳꓽ ꓠꓬ ꓐꓯ ꓓꓽ ꓕꓱ ꓡꓱ ꓕꓲ ꓒꓯꓹ ꓟ ꓔꓯ ꓣꓳ ꓒꓴ ꓕꓯ ꓒꓴ ꓠꓲꓹ ꓢꓳꓽ ꓓꓽ ꓬꓲ ꓟꓶꓽ ꓖꓪ ꓥꓳ ꓟꓽ ꓥ꓿ ꓡꓳ ꓟꓲ ꓒꓴ ꓐꓯ ꓐꓯ ꓬꓲ ꓢꓯꓼ ꓗ ꓣꓳ ꓫꓬ ꓠꓯ ꓪꓴꓸ ꓕꓽ ꓮꓸ ꓫꓵ ꓙꓽ ꓔꓲ ꓔꓶ ꓧꓶꓸ ꓥ ꓙꓽ ꓟꓶ ꓗꓹ ꓠꓬꓲ ꓫꓵ꓿ ꓮ ꓕꓱ ꓟ ꓔꓯ ꓮꓸ ꓫꓵ ꓔꓯ ꓠꓬꓲ ꓔꓲ ꓒꓴ ꓟ ꓕꓱ ꓠꓬꓲ ꓔꓲ ꓠꓯꓸ ꓡ ꓢꓯ ꓮꓸ ꓫꓵ ꓔꓯ ꓠꓬꓲ ꓔꓲ ꓠꓬꓲ ꓠꓯꓸ ꓓ ꓙꓽ ꓟꓶ ꓫꓵ꓿ ꓪꓴꓸ ꓡꓰ ꓗꓷ ꓣꓳ ꓮꓽ ꓚꓲ ꓐꓲ ꓢꓳꓽ ꓓꓽ ꓠꓽ ꓠꓲ ꓟꓽ ꓠꓯꓸ ꓖꓶ ꓟꓽ ꓓꓽ ꓪꓴꓸ ꓫꓬ ꓐꓴ ꓟꓽ ꓥ꓿ ꓪꓴꓸ ꓓꓽ ꓕꓲ ꓔꓱꓹ ꓢꓳꓽ ꓠꓬ ꓟꓶ ꓣꓳ ꓕꓲ ꓗꓪ ꓙꓳ ꓔ ꓛꓲ ꓡꓰ ꓘꓴ ꓟꓽ ꓥ꓿ ꓮ ꓠꓬꓲ ꓡꓰ ꓖꓴ ꓟꓽ ꓛꓲ ꓬꓲ ꓒꓴꓽ ꓟ ꓡꓰ ꓢ ꓐꓽ ꓡꓲ ꓐꓽ ꓠꓲ ꓔ ꓛꓲ ꓡꓰ ꓕꓱ ꓓꓳ ꓫꓵ꓿ ꓪꓴꓸ ꓓꓽ ꓣꓳ ꓫꓸ ꓪ ꓪꓴꓸ ꓘꓶꓽ ꓟ ꓔ ꓛꓲ ꓡꓰ ꓕꓱ ꓓꓳ ꓠꓽ ꓠꓲ ꓠꓴ ꓖꓲ ꓢꓲ ꓕꓱ ꓐꓯ ꓓꓽ ꓪꓴꓸ ꓗꓪ ꓠꓽ ꓠꓲ ꓟꓽ ꓓꓻ ꓖꓴ ꓕꓱ꓿ ꓪꓴꓸ ꓓꓽ ꓠꓽ ꓠꓲ ꓪꓴꓸ ꓗꓪ ꓮꓸ ꓫꓵ ꓗ ꓬꓰ ꓬꓲ ꓒꓴꓽ ꓶ ꓟ ꓪꓴꓸ ꓟ ꓜꓴꓽ ꓜꓲꓼ ꓠꓴ ꓟ ꓔꓯ ꓢꓳꓼ ꓡꓳ ꓫꓬ ꓠꓯ ꓬꓲ ꓒꓴꓽ ꓶ ꓐꓯ ꓠꓴ ꓪꓴꓸ ꓫꓵ ꓔꓯ ꓢꓳꓼ ꓫꓵ꓿ ꓪꓴꓸ ꓓꓽ ꓠꓯꓸ ꓓꓴ ꓶꓻ ꓙꓽ ꓐꓯ ꓕꓽ ꓡꓯꓽ ꓘꓪ ꓙꓵꓽ ꓠꓽ ꓔ ꓥ ꓟꓽ ꓥ꓿ ꓬꓲ ꓔꓯ ꓮ ꓬꓲ ꓙꓰ ꓟ ꓗꓷ ꓙꓳ ꓠꓽ ꓓꓳ ꓫꓵ ꓙꓵꓽ ꓠꓽ ꓔ ꓜꓴꓽ ꓜꓲꓼ ꓠꓽ ꓔ ꓣꓱꓽ ꓬꓰ ꓟ ꓗꓪ ꓗ ꓗꓪ ꓔꓲ ꓜꓴꓽ ꓙꓵꓹ ꓫꓵꓽ ꓗ ꓠꓽ ꓔ ꓕꓲ ꓡꓱ ꓫꓵꓽ ꓔꓯ ꓛꓳꓽ ꓢꓲ ꓣꓳ ꓠꓽ ꓠꓲ ꓬꓲ ꓒꓴꓽ ꓶ ꓐꓯ ꓓꓽ ꓢꓪ ꓥ꓿ ꓖꓳ ꓡꓱ ꓐꓯ ꓖꓶ ꓟꓲ ꓟꓲ ꓣꓳ ꓚ ꓟ ꓠꓬ ꓣꓳ ꓙꓲ-ꓢꓴ ꓢꓲ ꓤ ꓬꓲ ꓒꓴꓽ ꓶ ꓠꓬ ꓮꓸ ꓫꓵ ꓥ꓿ ꓣꓳ ꓔꓯ ꓠꓲꓹ ꓟ ꓡꓳꓹ ꓫꓵꓽ ꓥ ꓟꓽ ꓥ꓿ ꓙꓲ-ꓢꓴ ꓢꓲ ꓤ ꓬꓲ ꓒꓴꓽ ꓶ ꓐꓯ ꓓꓽ ꓮꓸ ꓫꓵ ꓥ꓿ ꓪꓴꓸ ꓓꓽ ꓣꓳ ꓐꓯ ꓘꓶꓽ ꓗꓪ ꓐꓰ ꓣꓳ ꓡꓳꓸ ꓟꓳ ꓡꓳꓸ ꓠꓬꓲ ꓗꓷ ꓕꓯ ꓠꓬ ꓟꓲ ꓟꓲ ꓙꓲ-ꓢꓴ ꓢꓲ ꓤ ꓬꓲ ꓒꓴꓽ ꓶ ꓐꓯ ꓟ ꓠꓬ ꓟꓽ ꓙꓳˍ ꓟ ꓕꓱ ꓟ ꓥꓳ꓿ ꓣꓳ ꓙꓲ-ꓢꓴ ꓢꓲ ꓤ ꓬꓲ ꓒꓴꓽ ꓶ ꓐꓯ ꓓꓽ ꓡꓳ ꓟꓲ ꓥꓳ ꓠꓲꓹ ꓐꓯ ꓓꓽ ꓟꓽ ꓫꓵ ꓙꓰ ꓥꓳ꓿ ꓫꓵꓻ ꓫꓵꓻ ꓡꓰ ꓡꓰ ꓐꓯ ꓠꓲ ꓪ ꓓꓽ ꓡꓲ ꓢꓴ ꓥꓳ ꓠꓲꓹ ꓐꓯ ꓖꓶ ꓟꓽ ꓙꓳ꓿ ꓟꓽ ꓙꓳ ꓠꓴ ꓟ ꓠꓽ ꓠꓲ ꓣꓳ ꓙꓲ-ꓢꓴ ꓢꓲ ꓤ ꓬꓲ ꓒꓴꓽ ꓥꓳ ꓟꓽ ꓥ꓿ ꓪꓴꓸ ꓡꓰ ꓖꓶ ꓕꓲ ꓝꓮꓲ ꓕꓲ ꓗꓪ ꓠꓽ ꓠꓲ ꓟꓽ ꓙꓳ ꓐꓯ ꓓꓽ ꓮꓽ ꓙꓵ ꓟꓽ ꓐ ꓡ ꓢꓲ ꓟ ꓮꓸ ꓫꓵ ꓟꓽ ꓙꓳ ꓟꓽ ꓥ꓿ ꓦ ꓐ ꓡ ꓢ ꓕꓲ ꓗꓪ ꓣꓳ ꓬꓲ ꓐꓶ ꓗꓳ ꓐꓳ ꓬꓲ ꓠꓽ ꓓꓴ ꓬꓲ ꓡꓯ꓿ ꓪ ꓓꓽ ꓟꓲ ꓟꓲ ꓣꓳ ꓟꓽ ꓙꓳ ꓬꓲ ꓒꓴꓽ ꓶ ꓐꓯ ꓠꓴ ꓟ ꓣꓳ ꓐꓱ ꓶ ꓣꓴ ꓓꓴ ꓬꓲ ꓕꓲ ꓟꓳꓼ ꓬꓲ ꓝꓲꓸ ꓟ ꓠꓽ ꓠꓲ ꓮꓸ ꓫꓵ ꓥ꓿ ꓣꓳ ꓒꓲ-ꓡꓲ-ꓒꓲ ꓔꓳ ꓶ 2 ꓕꓱ 5 ꓝꓲꓸ ꓐꓰ 7 ꓝꓲꓸ ꓗꓪ ꓓꓽ ꓓꓶ ꓛꓳꓽ ꓠꓬꓲ ꓓꓴ ꓬꓲ ꓡꓯ꓿ ꓙꓲ-ꓢꓴ ꓬꓰ-ꓢꓴ ꓠꓯꓸꓼ ꓗꓪ ꓓꓯꓹ ꓟ ꓠꓲꓹ ꓟ ꓠꓬ ꓠꓴ ꓪꓽ ꓠꓯꓸꓼ ꓗꓪ ꓟꓲ ꓓꓯ ꓝꓲ꓿ ꓬꓲ ꓠꓬ ꓪꓴ-ꓢ ꓒꓬꓱꓽ ꓙꓳ ꓞꓹ ꓥ ꓟꓲ ꓪꓴ-ꓢ ꓐꓰ ꓔꓱꓹ ꓪꓴꓸ ꓥ ꓟ ꓟꓲ ꓓꓳꓽ ꓔꓯ ꓩꓴ ꓗꓷ ꓟ ꓬꓲ ꓐꓰ ꓟꓽ ꓓꓴꓽ ꓙꓽ ꓙꓽ꓿ ꓚꓲꓸ ꓛꓬ ꓔꓯ ꓧꓳꓹ ꓩꓴ ꓗꓷ ꓢꓲ ꓚꓳ ꓑꓸ ꓒꓬꓱꓽ ꓣꓴ ꓢꓲ ꓠꓬꓲ ꓞꓳ ꓤ ꓒꓬꓱꓽ ꓶꓻ ꓡ ꓡꓳ꓿ ꓥ ꓪ꓿ ꓔꓯ ꓗꓪ ꓣꓳ ꓓꓯꓸ ꓐꓯ ꓠꓽ ꓠꓲ ꓙꓳ ꓐꓯ ꓠꓴ ꓟ ꓔꓯ ꓐꓱ ꓫꓵꓽ ꓥꓳ ꓟꓽ ꓥ꓿ ꓣꓳ ꓡꓲ ꓢꓴ ꓥꓳ ꓟ ꓖꓶ ꓮꓽ ꓟꓯꓹ ꓫꓵꓽ ꓙꓳ ꓟ ꓑꓶꓸ ꓓꓴ ꓬꓰ ꓪꓴꓸ ꓟ ꓔꓯ ꓖ ꓡꓰ ꓐꓯ ꓢꓯꓼ ꓙꓽ ꓟꓶ ꓡ꓿ ꓓꓯꓸ ꓥ ꓐꓯ ꓓꓽ ꓙꓳ ꓥ ꓐꓯ ꓐꓶ ꓟꓽ ꓥ꓿ ꓪ ꓕꓽ ꓟꓲ ꓟꓲ ꓣꓳ ꓔꓯ ꓗꓪ ꓛꓳꓽ ꓗꓷ ꓓꓴ ꓟ ꓗꓪ ꓠꓽ ꓠꓲ ꓣꓳ ꓮꓽ ꓘꓶꓸ ꓓꓴꓽ ꓙꓽ ꓟꓶ ꓓꓴ ꓙꓳ ꓥ ꓟꓽ ꓥ꓿ ꓢꓲ ꓒꓽ ꓬꓰ-ꓢꓴ ꓠꓽ ꓠꓲ ꓙꓳ ꓬꓲ ꓠꓽ ꓠꓲ ꓟꓴꓽ ꓗꓪ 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 ꓪꓴ-ꓢ ꓕꓲ ꓣꓳ ꓥ꓾ ꓪꓴ-ꓢ ꓙꓳ ꓡꓲꓽ ꓙꓳ ꓚꓱꓹ ꓬꓲ ꓟꓲ ꓓꓳꓽ ꓮꓽ ꓙꓵ ꓙꓳ ꓠꓴ ꓟ ꓔꓯ ꓮꓸ ꓫꓵ ꓕꓲ ꓫꓵꓽ ꓡꓰ ꓟꓽ ꓔꓯꓹ ꓡ ꓡ ꓟꓴꓽ ꓗꓪ ꓗꓪ ꓗꓴꓷꓼ ꓛꓬ ꓦꓲ ꓢꓲ ꓞꓳ ꓤ ꓚꓲ ꓒꓬꓱꓼ ꓡ ꓥ ꓐꓯ ꓠꓴ ꓟ ꓔꓯ ꓗꓪ ꓐꓳ ꓦ ꓐꓷ ꓟꓽ ꓥ꓿ ꓪ ꓕꓽ ꓣꓳ ꓕꓲ ꓟ ꓔꓯ ꓕꓲ ꓔꓱꓹ ꓐꓯ ꓐꓯ ꓓꓽ ꓠꓽ ꓠꓲ ꓕꓲ ꓟ ꓔꓯ ꓠꓽ ꓠꓲ ꓗꓲ-ꓠꓳ-ꓢꓲ ꓐꓯ ꓥ ꓟꓽ ꓥ꓿ ꓗꓲ-ꓠꓳ-ꓢꓲ ꓐꓯ ꓓꓽ ꓠꓽ ꓠꓲ ꓟꓽ ꓙꓳ ꓫꓵꓽ ꓟꓽ ꓥ꓿ ꓕꓲ ꓟ ꓔꓯ ꓠꓽ ꓠꓲ ꓮ ꓐꓯ ꓖꓳ ꓐꓳ ꓟꓽ ꓕꓱ ꓪ ꓟꓽ ꓙꓳ ꓟ ꓛꓱꓼ ꓡ ꓥ ꓐꓯ ꓠꓴ ꓟ ꓬꓲ ꓕꓲ ꓟꓳꓼ ꓔꓯ ꓐꓱ ꓫꓵꓽ ꓥꓳ꓿ ꓪ ꓕꓽ ꓣꓳ ꓔꓯ ꓗꓪ ꓕꓲ ꓔꓱꓹ ꓢꓳꓽ ꓗꓷ ꓠꓬꓲ ꓓ ꓕꓲ ꓟ ꓠꓽ ꓗꓷ ꓓꓴꓽ ꓙꓽ ꓟꓶ ꓓꓴ ꓙꓳ ꓫꓵꓽ ꓣꓳ ꓐꓱ ꓶ꓿ ꓪ ꓕꓽ ꓟꓲ ꓟꓲ ꓣꓳ ꓞꓳ ꓤ ꓪꓴꓻ ꓐꓯ ꓡꓰ ꓟꓽ ꓥ꓿ ꓣꓳ ꓞꓳ ꓤ ꓪꓴꓻ ꓠꓽ ꓠꓲ ꓠꓲꓹ ꓑꓸ ꓔꓯ ꓖꓬ ꓖꓬ ꓟꓽ ꓐꓯ ꓓ ꓟꓽ ꓔꓯꓹ ꓔꓯꓹ ꓠꓽ ꓠꓲ ꓖꓲ ꓟꓽ ꓙꓲ ꓟꓽ ꓥ꓿ ꓮꓸ ꓫꓵ ꓐꓯ ꓡꓰ ꓐꓯ ꓞꓲꓽ ꓠꓽ ꓠꓲ ꓔꓯꓹ ꓠ ꓗ ꓡ ꓥꓳ꓿ ꓠꓴ ꓤ ꓘꓪ ꓔꓯꓹ ꓠ ꓗ ꓡ ꓥꓳ ꓟꓽ ꓥ꓿ ꓪ ꓣꓳ ꓔꓯ ꓔꓱꓹ ꓛꓳ ꓠꓬꓲ ꓓ ꓣꓳ ꓞꓳ ꓤ ꓪꓴꓻ ꓦ ꓐ ꓛꓲ ꓗꓪ ꓟꓽ ꓥ꓿ ꓣꓳ ꓟꓲ ꓠꓯ ꓗꓪ ꓙꓳ ꓦ ꓐ ꓛꓲ ꓗꓪ ꓖꓬ ꓓ ꓟꓽ ꓔꓯꓹ ꓔꓯꓹ ꓟꓽ ꓖꓬ꓿ ꓜꓽ ꓓꓴ ꓔꓯꓹ ꓦ ꓟꓽ ꓥ꓿ ꓖꓪꓽ ꓓꓴ ꓐꓯ ꓞꓲꓽ ꓔꓯꓹ ꓔ ꓜꓽ ꓓꓴ ꓐꓯ ꓔ ꓡꓯꓽ ꓧꓪ ꓢꓲ ꓢꓯꓼ ꓦ ꓓꓴ ꓟ ꓡꓰ ꓟꓲꓽ ꓦꓲ ꓟ ꓡꓰ ꓠꓬꓲ ꓔꓯꓹ ꓣꓳ ꓫꓵꓽ꓿ ꓟꓽ ꓔꓯꓹ ꓔꓯꓹ ꓖꓰ ꓟꓽ ꓙꓲ ꓫꓵꓽ꓿ ꓔꓯꓹ ꓢꓲ ꓖꓰ ꓠꓽ ꓔ ꓥ ꓟꓽ ꓥ꓿ ꓪ ꓕꓽ ꓣꓳ ꓣꓳ ꓟꓴꓽ ꓣꓳ ꓡꓳ ꓗꓪ ꓕꓲ ꓧꓶꓸ ꓧꓶꓸ ꓡꓳꓸ ꓠꓬꓲ ꓕꓽ ꓟꓽ ꓥ꓿ ꓥꓪ ꓠꓴꓽ ꓔꓲ ꓠꓶꓸ ꓔ ꓕꓽ ꓚꓬ ꓖꓴ ꓤ ꓚꓬ ꓖꓴ ꓤ ꓕꓱ ꓡꓰ ꓡꓳ ꓖꓪ ꓠꓲ ꓠꓬꓹ ꓕꓽ ꓙꓳ ꓥ ꓠꓴꓽ ꓘꓹ ꓙꓳ ꓢ ꓠꓽ ꓠꓲ ꓘꓳ ꓘꓳ ꓘꓹ ꓟꓬ ꓥ ꓟꓽ ꓥ꓿ ꓘꓳ ꓘꓳ ꓘꓹ ꓕꓲ ꓜꓴ ꓟ ꓤ ꓖꓴ ꓡꓰ ꓕꓲ ꓜꓴ ꓟ ꓠꓽ ꓠꓲ ꓖꓪ ꓟꓲ ꓗꓹ ꓕꓴ ꓟ ꓢꓲ ꓟ ꓖꓪ ꓟꓲ ꓗꓹ ꓕꓴ ꓟ ꓗꓪ ꓒ ꓑꓲ ꓜ ꓒꓴ ꓤ ꓮꓸ ꓫꓵ ꓡꓰ ꓖꓪ ꓟꓲ ꓗꓹ ꓕꓴ ꓟ ꓡꓰ ꓚꓵ ꓚꓵ ꓟꓶ ꓡ ꓠꓽ ꓠꓯ ꓚꓵ ꓚꓵ ꓟꓶ ꓡꓳ꓿ ꓑꓶꓸ ꓑꓶꓸ ꓗꓷ ꓦ ꓥꓳ ꓢꓯ ꓑꓶꓸ ꓑꓶꓸ ꓗꓷ ꓢꓯ ꓗꓷ ꓗꓷ ꓟꓯꓼ ꓢꓲ ꓖꓬ ꓮ ꓡ ꓗꓪ ꓖꓬ ꓟ ꓐꓯ ꓠꓲ ꓓꓴꓽ ꓙꓽ ꓠꓬꓲ ꓬꓰ ꓠꓯ ꓪꓴꓸ ꓔ ꓪ ꓮꓽ ꓗꓶꓸ ꓟꓽ ꓢꓷꓸ ꓔ ꓓꓴꓽ ꓙꓽ ꓟꓶ ꓠꓬꓲ ꓫꓵꓽ ꓮ ꓡ ꓗꓪ ꓖꓬ ꓢꓯ ꓓꓴꓽ ꓙꓽ ꓟꓶ ꓠꓬꓲ ꓪꓴꓸ ꓔ ꓦꓯꓸ ꓞꓳ ꓟꓳꓽ ꓠꓲ ꓐꓯ ꓟꓳꓸ ꓡ ꓔ ꓮꓸ ꓫꓵ ꓫꓵꓻ ꓚꓴꓸ ꓣꓱꓽ ꓫꓵꓽ ꓓꓴ ꓟ ꓐꓱ ꓫꓵꓽ ꓪꓴꓸ ꓔ ꓠꓴ ꓢꓴ ꓠꓬꓲ ꓫꓵꓻ ꓚꓴꓸ ꓬꓰ ꓓꓴ ꓕꓲ ꓗ ꓟ ꓡꓰ ꓟꓽ ꓥ꓿ ꓫꓵꓻ ꓚꓴꓸ ꓬꓰ ꓓꓴ ꓟ ꓔꓯ ꓡꓰ ꓖꓪ ꓟꓲ ꓗꓹ ꓕꓴ ꓟ ꓡꓰ ꓗꓷ ꓗꓷ ꓟꓶ ꓡ ꓠ ꓗꓪ ꓛꓲ ꓜꓽ ꓘꓪ ꓤ ꓶꓻ ꓜꓽ ꓤ ꓔꓯꓹ ꓛꓲ ꓫꓵꓽ ꓪꓴꓸ ꓡꓰ ꓐꓯ ꓖꓶ ꓠꓲ ꓢꓲ ꓒꓽ ꓬꓰ-ꓢꓴ ꓠꓽ ꓠꓲ ꓮꓸ ꓫꓵ ꓥ꓿ ꓟꓲ ꓠꓯ ꓗꓪ ꓬꓯꓼ ꓡ ꓕꓽ ꓮꓸ ꓫꓵ ꓡꓰ ꓟꓽ ꓔꓯꓹ ꓔ ꓙꓽ ꓖꓶ ꓦꓴ ꓫꓵꓽ ꓖꓶ ꓟꓽ ꓙꓳ ꓬꓲ ꓔꓯ ꓠꓽ ꓬꓲ ꓠꓽ ꓪꓴ-ꓢ ꓕꓲ ꓣꓳ ꓥꓳ ꓟꓽ ꓥ꓿ ꓬꓲ ꓖ-ꓡꓲ-ꓡꓲ ꓗꓪ ꓬꓴ-ꓓ ꓟꓴꓽ ꓗꓪ ꓬꓯꓼ ꓡ ꓬꓲ ꓪꓽ ꓦꓲ ꓑ ꓕꓬ ꓤ ꓙꓽ ꓖꓶ ꓖꓶ ꓙꓽ ꓖꓶ ꓙꓽ ꓥꓳ ꓪꓴ-ꓢ ꓕꓲ ꓣꓳ ꓐꓯ ꓔ꓿ ꓪꓴꓸ ꓡꓰ ꓖꓶ ꓬꓲ ꓡꓱ ꓫꓵꓽ ꓖꓶ ꓮꓸ ꓫꓵ ꓖꓶ ꓟꓽ ꓙꓽ ꓖꓶ꓿ ꓥꓪ ꓙꓳ ꓛꓲ ꓕꓽ ꓬꓰ ꓙꓳ ꓟ ꓠꓽ ꓠꓲ ꓣꓱꓽ ꓬꓯꓼ ꓡ ꓥꓳ ꓐꓯ ꓠꓴ ꓟ ꓬꓲ ꓟꓽ ꓬꓰ꓿ ꓞꓳ ꓤ ꓛꓱꓽ ꓗ ꓞꓳ ꓤ ꓚꓲ ꓚꓲ ꓗꓪ ꓛꓱꓽ ꓡ ꓢꓲ ꓮꓸ ꓫꓵ ꓡꓰ ꓟꓽ ꓔꓯꓹ ꓔꓯꓹ ꓕꓱ ꓡꓱ ꓡ ꓐꓷ ꓟꓽ ꓥ꓿ ꓪꓴꓸ ꓔ ꓕꓲ ꓟ ꓠꓽ ꓠꓲ ꓟꓽ ꓫꓵ ꓙꓰ ꓐꓯ ꓠꓴ ꓟ ꓔꓯ ꓟꓽ ꓥ꓿ ꓣꓳ ꓟ ꓔꓯ ꓠꓽ ꓠꓲ ꓬꓲ ꓕꓲ ꓟꓳꓼ ꓣꓳ ꓓꓴ ꓟ ꓔꓲ ꓕꓲ ꓘꓶꓽ ꓟ ꓖꓶ ꓥ ꓐꓷ꓿ ꓪꓴꓸ ꓔ ꓣꓳ ꓗꓷ ꓫꓵꓼ ꓡꓳ ꓗꓪ ꓛꓳꓽ ꓕꓯ ꓠꓽ ꓠꓲ ꓗꓷ ꓫꓵꓼ ꓡꓳ ꓡꓳ ꓬꓲ ꓕꓱ 21 ꓕꓱ 22 ꓕꓱ ꓟꓽ ꓥ꓿ ꓪꓴꓸ ꓟ ꓗꓪ ꓠꓽ ꓠꓲ ꓮꓽ ꓙꓵ ꓙꓳ ꓐꓳ ꓛꓳꓽ ꓗꓷ ꓕꓯ ꓠꓽ ꓠꓲ ꓔꓲ ꓒ ꓐꓴ ꓬꓰ ꓡꓲꓽ ꓬꓰ ꓚꓱꓹ ꓪꓴꓸ ꓔ ꓪꓴꓸ ꓗꓪ ꓠꓽ ꓠꓲ ꓣꓳ ꓮꓽ ꓘꓶꓸ ꓓꓴꓽ ꓙꓽ ꓟꓶ ꓓꓴ ꓙꓳ ꓥ ꓟꓽ ꓥ꓿ ꓪꓴꓸ ꓔ 22 ꓕꓱ 3 ꓝꓲꓸ ꓗꓪ ꓛꓳꓽ ꓗꓷ ꓕꓯ ꓪꓴꓸ ꓗꓪ ꓠꓽ ꓠꓲ ꓮꓸ ꓫꓵ ꓥ ꓐꓯ ꓮꓸ ꓫꓵ ꓐꓳ ꓦ ꓐꓯ ꓕꓽ ꓟꓶ ꓔꓶꓸ ꓦꓲ ꓟꓶ ꓔꓶꓸ ꓦꓲ ꓐꓯ ꓕꓽ ꓠꓽ ꓠꓲ ꓟꓶ ꓔꓶꓸ ꓦꓲ ꓗꓪ ꓖꓰ ꓕꓯ ꓙꓳ ꓪꓴ-ꓢ ꓬꓲ ꓢꓲꓽ ꓫꓬ ꓟ ꓠꓯꓸ ꓘꓴꓽ ꓗꓪ ꓪꓴꓸ ꓗꓪ ꓙꓳ ꓟ ꓠꓯꓸ ꓗꓪ ꓔꓲ ꓒ ꓐꓴ ꓖꓰ ꓕꓯ ꓬꓲ ꓐꓼ ꓙꓳ ꓠ ꓟꓽ ꓔ꓿ ꓮꓸ ꓫꓵ ꓡꓰ ꓙꓳ ꓠ ꓟꓽ ꓔ ꓪꓴꓸ ꓫꓵ꓿ ꓠꓴ ꓬꓲ ꓐꓼ ꓕꓲ ꓫꓵꓽ ꓙꓳ ꓐꓯ ꓠꓽ ꓠꓲ ꓖꓰ ꓟꓽ ꓙꓲ ꓗꓪ ꓖꓰ ꓥꓳ ꓐꓯ ꓠꓽ ꓠꓲ ꓠꓴ ꓪꓴꓸ ꓡꓰ ꓮꓽ ꓙ ꓞꓹ ꓞꓹ ꓤ ꓟꓶ ꓡ ꓠꓴ ꓟ ꓓꓰꓽ ꓪꓴꓸ ꓔ ꓪꓴꓸ ꓗꓪ ꓫꓵꓽ ꓡꓰ ꓙꓳ ꓟꓽ ꓙꓲ꓿ ꓪꓴꓸ ꓔ ꓪꓴꓸ ꓗꓪ 21 ꓕꓱ 22 ꓕꓱ ꓟ ꓗꓪ ꓠꓽ ꓠꓲ ꓔꓲ ꓒ ꓐꓴ ꓬꓲ ꓡꓲꓽ ꓬꓲ ꓒꓲꓼ ꓣꓳ ꓪꓴꓸ ꓗꓪ ꓛꓳꓽ ꓠꓬꓲ ꓓ ꓮꓽ ꓙꓵ ꓟꓳꓻ ꓪ ꓓꓻ ꓥ꓿ ꓪꓴꓸ ꓔ ꓪꓴꓸ ꓗꓪ ꓠꓽ ꓠꓲ ꓣꓳ ꓮꓸ ꓫꓵ ꓔꓯ ꓚ ꓟꓶ ꓪ ꓓꓻ ꓥ ꓐꓯ ꓓ ꓪꓴ-ꓢ ꓚ ꓖꓬ ꓔꓯ ꓣꓳ ꓞꓳ ꓤ ꓢꓯꓸ ꓐꓯ ꓥ ꓟꓽ ꓥ꓾ ꓢꓯꓸ ꓥ ꓞꓳ ꓤ ꓞꓳ ꓤ ꓒꓬꓱꓽ ꓶꓻ ꓢꓲ ꓖꓲ ꓟꓽ ꓙꓲ ꓟꓽ ꓥ꓿ ꓢꓲꓽ ꓫꓬ ꓠ ꓔꓳꓸ ꓫꓵꓽ ꓥ꓿ ꓟꓽ ꓢꓲꓽ ꓫꓬ ꓫꓬ ꓖꓰ ꓐꓯ ꓠꓽ ꓠꓲ ꓖꓰ ꓟꓽ ꓙꓲ ꓗꓪ ꓟꓶ ꓡ ꓓꓴ ꓟ ꓓꓰꓽ ꓥꓳ꓿ ꓪꓴꓸ ꓟ ꓑꓶꓸ ꓓꓴ ꓟꓽ ꓙꓳˍ ꓓꓴ ꓟ ꓠꓽ ꓠꓲ ꓬꓲ ꓒꓴꓽ ꓶꓻ ꓗꓪ ꓙꓳ ꓡꓳ ꓫꓵꓽ꓿ ꓞꓳ ꓤ ꓣꓳ ꓞꓳ ꓤ ꓫꓱꓹ ꓡꓰ ꓟꓽ ꓚꓬꓸ ꓓꓴ ꓟ ꓠꓽ ꓠꓲ ꓪꓴꓸ ꓗꓪ ꓬꓲ ꓒꓴꓽ ꓶꓻ ꓙꓳ ꓡ ꓓꓴ ꓟ ꓛꓱꓼ ꓡ ꓐꓷ꓿ ꓣꓳ ꓔꓯ ꓕꓲ ꓘꓶꓽ ꓟ ꓔꓯ ꓖꓶ ꓣꓳ ꓡꓳꓸ ꓟꓳ ꓪ ꓓꓻ ꓥ꓿ ꓖꓳ ꓟ ꓑꓶꓸ ꓓꓴ ꓕꓲ ꓗꓪ ꓕꓲ ꓗꓪ ꓚꓳ ꓣꓳ ꓔꓱꓹ ꓠꓬꓲ ꓢꓲ ꓛꓳꓽ ꓕꓯ ꓠꓽ ꓠꓲ ꓪꓴ-ꓢ ꓙ ꓖꓰ ꓕꓽ ꓠꓽ ꓠꓲ ꓥ ꓥ ꓐꓯ ꓢꓲ ꓮꓽ ꓘꓶꓸ ꓔꓯꓹ ꓖꓰ ꓕꓽ ꓠꓽ ꓠꓲ ꓖꓰ ꓟꓽ ꓙꓲˍ ꓐꓷ꓿ ꓣꓳ ꓞꓳ ꓤ ꓡꓴꓸ ꓓꓴ ꓐꓳ ꓓꓴ ꓐ ꓪ ꓫꓳ ꓛ ꓐꓲ ꓣꓳ ဘုရားသခင်ရဲ့သဘော ပါရမယ်။ ဘုရားသခင်ရဲ့သဘော ညစ်ပတ်ခြင်းအားဖြင့်သာ ဘုရားသခင်ဆီ သွားရမယ်။ ꓣꓳ ꓕꓲ ꓡꓰ ꓐꓯ ꓦꓴ ꓫꓵꓽ ꓥ ꓐꓷ꓾ ꓕꓲ ꓡꓰ ꓫꓵꓽ ꓬꓲ ꓟꓸ ꓟꓲ ꓙꓳ ꓐꓷ ꓐꓯ ꓓꓴ ꓟ ꓔꓯ ꓣꓳ ꓡꓳꓸ ꓟꓳ ꓪ ꓓꓻ ꓥ꓿ ꓗꓪ ꓕꓯ ꓣꓳ ꓕꓲ ꓞꓲꓼ ꓕꓲ ꓗꓪ ꓓ-ꓪꓵ ꓕꓲ ꓘꓶꓽ ꓗꓪ ꓐꓯ ꓗꓷ ꓪ ꓥꓳ꓿ ꓮ ꓐꓯ ꓠꓽ ꓠꓲ ꓣꓳ ꓟꓽ ꓙꓳ ꓠꓴ ꓟ ꓠꓬ ꓬꓲ ꓒꓴꓽ ꓶ ꓥ ꓥꓳ ꓐꓯ ꓠꓲ ꓐꓯ ꓐꓷ ꓠꓬ ꓣꓳ ꓠꓯꓸꓼ ꓗꓪ ꓮꓸ ꓫꓵ ꓟꓽ ꓙꓳ ꓠ ꓔ꓿ ꓣꓳ ꓝꓸ ꓢꓲ ꓕꓲ ꓟ ꓔꓯ ꓛꓳꓽ ꓠꓬꓲ ꓠ ꓔ ꓥ꓾ ꓡꓳꓸ ꓠꓬꓲ ꓠ ꓔ ꓥ꓿ ꓖꓳ ꓕꓯ ꓣꓳ ꓕꓲ ꓗꓪ ꓡꓯꓼ ꓫꓵ ꓡꓳꓸ ꓠꓬꓲ ꓣꓱꓽ ꓡꓯ ꓟꓽ ꓥ꓿ ꓖꓳ ꓕꓯ ꓟꓲ ꓟꓲ ꓣꓳ မရှိခြင်းက တန်ဖိုးဖြစ်တယ်။ ꓟꓽ ꓙꓳ ꓟ ꓠꓬ ꓬꓲ ꓒꓴꓽ ꓶ ꓥꓳ ꓐꓯ ꓠꓲ ꓕꓲ ꓕꓲ ꓘꓶꓽ ꓟ ꓐꓯ ꓗꓷ ꓡ ꓕꓽ ꓟꓲ ꓟꓲ ꓟ ꓦꓬꓼ ꓠꓬꓲ ꓗꓪ ꓠꓽ ꓠꓲ ꓓꓴꓽ ꓙꓽ ꓟꓶ ꓓꓴ ꓗ ꓣꓳ ꓣꓳ ꓐꓱ ꓶ ꓠꓽ ꓠꓲ ꓮ ꓟꓶ ꓕꓲ ꓦꓬꓼ ꓠꓬꓲ ꓗꓪ ꓠꓽ ꓠꓲ ꓟꓽ ꓙꓳ ꓡꓰ ꓙꓳ ꓠꓹ ꓢꓯꓼ ꓕꓴ ꓥ ꓟꓽ ꓥ꓿ ꓣꓳ ꓒꓴ ꓫꓵꓸ ꓟꓽ ꓙꓳ ꓢꓲ ꓡꓰ ꓒꓴ ꓫꓵꓸ ꓙꓳ ꓠꓹ ꓢꓯꓼ ꓕꓴ ꓠꓬꓹ ꓓꓴ ꓟ ꓠꓽ ꓟꓲ ꓓꓳꓽ ꓟꓽ ꓙꓳ ꓢꓲ ꓡꓰ ꓟꓲ ꓓꓳꓽ ꓙꓳ ꓠꓹ ꓟꓽ ꓓ ꓟꓽ ꓢ ꓛꓴꓽ ꓘꓶꓸ ꓕꓳ ꓡꓰ ꓞꓳ ꓢꓯꓼ ꓕꓴ ꓠꓬꓹ ꓓꓴ ꓟ ꓠꓽ ꓟꓽ ꓥ꓿ ꓙꓲ ꓔꓲ ꓕꓲ ꓙꓲ ꓙꓳ ꓢꓲ ꓡꓰ ꓠꓬꓲꓽ ꓙꓲ ꓙꓳ ꓠꓹ ꓢꓯꓼ ꓕꓴ ꓠꓬꓹ ꓓꓴ ꓟ ꓠꓽ ꓮ ꓢꓲ ꓠꓲꓹ ꓟꓽ ꓡꓳꓼ ꓢꓴ ꓡꓲ ꓢꓲ ꓠꓲꓹ ꓙꓳ ꓡ ꓠꓹ ꓮꓽ ꓘꓶꓸ ꓢꓯꓼ ꓕꓴ ꓠꓬꓹ ꓓꓴ ꓟ ꓠꓽ ꓖꓯ ꓖꓴ ꓐꓯ ꓖꓯ ꓟꓽ ꓙꓳ ꓓꓴ ꓟ ꓠꓽ ꓠꓲꓹ ꓒꓴꓽ ꓶ ꓗꓷ ꓐꓯ ꓮ ꓡꓲ ꓢꓲ ꓬꓰ ꓡꓯ ꓐꓯ ꓣꓳ ꓕꓱ ꓡꓱ ꓓꓴꓽ ꓙꓽ ꓟꓶ ꓓꓴ ꓙꓳ ꓫꓵꓽ ꓟꓽ ꓥ꓿ ꓪꓴꓸ ꓡꓰ ꓖꓶ ꓐꓯ ꓟꓴ ꓢꓷꓸ ꓠꓴ ꓟ ꓔꓯ ꓗꓪ ꓣꓳ ꓐꓯ ꓘꓶꓽ ꓗꓪ ꓐꓰ ꓣꓳ ꓔꓱꓹ ꓠꓬꓲ ꓢꓲ ꓡꓳꓸ ꓗꓷ ꓠꓬꓲ ꓕꓯ ꓠꓬ ꓒꓴꓽ ꓶ ꓔꓯ ꓛꓱꓽ ꓠꓽ ꓠꓲ ꓟꓽ ꓐꓯ ꓟꓽ ꓥ꓿ ꓣꓳ ꓥ ꓐꓯ ꓓꓴ ꓢꓯꓸ ꓐꓯ ꓓꓴ ꓟ ꓬꓲ ꓕꓲ ꓟꓳꓼ ꓟ ꓗꓪ ꓔꓯ ꓣꓳ ꓙꓰ ꓠꓬꓲ ꓓꓴ ꓬꓰ ꓡꓯ ꓟꓽ ꓥ꓿ ꓮ ꓕꓽ ꓔꓯ ꓗꓪ ꓣꓳ ꓮꓸ ꓫꓵ ꓔꓯ ꓟꓽ ꓙꓳ ꓢꓲ ꓠꓽ ꓔ ꓥ ꓐꓯ ꓓꓴ ꓟ ꓟꓽ ꓥ꓿ ꓮ ꓕꓽ ꓔꓯ ꓗꓪ ꓠꓽ ꓐ ꓕꓲ ꓕꓲ ꓘꓶꓽ ꓗꓪ ꓠꓽ ꓠꓲ ꓥ ꓐꓯ ꓓꓴ ꓟ ꓣꓳ ꓠꓲꓹ ꓟ ꓓꓴꓽ ꓙꓽ ꓚꓱꓹ ꓥꓪ ꓐꓱ ꓶ ꓥꓪ ꓚꓲ ꓛꓬ ꓥ ꓬꓲꓼ ꓢꓲ ꓥ ꓓꓻ ꓢꓲ ꓥ ꓥ ꓟꓽ ꓥ꓿ ꓮ ꓕꓽ ꓥ ꓓꓻ ꓢꓲ ꓥ ꓛꓱꓼ ꓡ ꓥ꓿ ꓥ ꓬꓲꓻ ꓖꓬ ꓠꓲ ꓥ ꓛꓱꓼ ꓡꓳ ꓫꓵꓽ ꓥ ꓟꓽ ꓥ꓿ ꓥ ꓢꓲ ꓠꓲꓹ ꓙꓳˍ ꓠꓲ ꓥ ꓬꓲꓻ ꓐ ꓡꓳ ꓫꓵꓽ ꓥ꓿ ꓥ ꓚꓳꓽ ꓬꓲꓹ ꓓꓶꓽ ꓗꓴꓸ ꓔ ꓠꓬꓲ ꓕꓱ ꓟ ꓮꓽ ꓙꓵ ꓛꓱꓼ ꓡꓳꓸ ꓫꓵꓽ ꓥ꓿ ꓣꓳ ꓕꓱ ꓡꓱ ꓫꓵꓽ ꓔꓯ ꓮ ꓡꓲ ꓐ ꓡ ꓮ ꓡꓲ ꓬꓲꓻ ꓝꓲ ꓓꓴ ꓬꓰ ꓡꓯ꓿ ꓪ ꓕꓽ ꓬꓳ-ꓦ ꓔꓳ 3 ꓕꓱ 30 ꓝꓲ ꓮꓽ ꓢꓳ ꓐ ꓛꓳꓽ ꓗꓷ ꓪ ꓟꓶ ꓥ꓿ ꓪ ꓕꓽ ꓪ ꓗꓪ ꓠꓽ ꓠꓬꓲ ꓮꓸ ꓫꓵ ꓐꓯ ꓥ ꓐꓯ ꓕꓽ ꓬꓲ ꓠꓬ ꓪꓴꓽ ꓡ ꓠ ꓗꓸ ꓡꓳ꓾ ꓥꓪ ꓠꓽ ꓣꓳ ꓡꓰ ꓠ ꓗꓸ ꓡꓳ꓿ ꓪ ꓕꓽ ꓕꓱ ꓟ ꓠꓽ ꓠꓲ ꓗꓳ ꓓꓱꓽ ꓔꓲꓹ ꓒ ꓬꓳ-ꓦ ꓠꓲ ꓐꓯ ꓦꓴ ꓫꓵꓽ ꓕꓲ ꓝꓲꓸ ꓥ ꓐꓷ ꓟ ꓥ꓿ ꓪ ꓕꓽ ꓣꓳ ꓪꓴꓸ ꓟ ꓔꓯ ꓣꓳ ꓡꓳꓸ ꓟꓳꓻ ꓠꓬꓲ ꓗꓷ ꓕꓽ ꓮꓸ ꓫꓵ ꓚ ꓟꓲꓽ ꓟ ꓮꓸ ꓫꓵ ꓙꓳˍ ꓥ ꓐꓯ ꓕꓽ ꓖꓪ ꓝꓲ ꓓꓴ ꓗꓳ ꓓꓱꓽ ꓔꓲꓹ ꓒ ꓬꓳ-ꓦ ꓐꓴ ꓠꓬ ꓟꓲꓽ ꓬꓰˍ ꓟ ꓝꓲꓸ ꓥ ꓡꓳ ꓟ ꓥ꓿ ꓟꓲꓽ ꓬꓰˍ ꓟ ꓝꓲꓸ ꓗꓪ ꓠꓽ ꓠꓲ ꓬꓴ-ꓓ ꓠꓯ ꓬꓰ ꓗꓳ ꓐꓽ ꓗꓪ ꓢꓲ ꓒꓽ ꓬꓰ-ꓢꓴ ꓠꓲ ꓗꓳ ꓓꓱꓽ ꓔꓲꓹ ꓖꓶˍ ꓓꓴ ꓟ ꓔꓯ ꓬꓲ ꓟꓯꓼ ꓪꓴꓽ ꓟꓳꓻ ꓐꓷ꓿ ꓬꓳ-ꓦ ꓬꓲ ꓚꓳ ꓑꓸ ꓟ ꓥ꓿ ꓬꓲ ꓗꓷ ꓠꓯꓸ ꓖꓼ ꓢꓴ ꓬꓲ ꓟꓯꓼ ꓪꓴꓽ ꓟꓳꓻ ꓐꓷ꓿ ꓟꓳꓻ ꓐꓷ ꓕꓽ ꓠꓽ ꓠꓲ ꓔꓶꓹ ꓡ ꓡ ꓢꓲ ꓬꓲ ꓟꓸ ꓒ ꓟꓽ ꓙ ꓡ ꓢꓲ ꓐꓯ ꓟꓸ ꓔꓳ ꓫꓵꓽ꓿ ꓳ ꓟꓸ ꓒꓽꓳ ꓙꓳˍ ꓠꓴ ꓗꓯ ꓠꓯꓸ ꓠꓲ ꓫꓵꓻ ꓕꓲ ꓓꓶꓽ ꓠꓬꓹ ꓢꓴ ꓟ ꓠꓴ ꓠꓲ ꓗꓳ ꓓꓱꓽ ꓔꓲꓹ ꓖꓶ ꓢꓴ ꓟ ꓠꓽ ꓗꓳ ꓐꓹ ꓗꓳ ꓓꓱꓽ ꓔꓲꓹ ꓠꓬꓹ ꓟ ꓞꓳ ꓤ ꓟ ꓔꓯ ꓬꓲ ꓚ ꓖꓰ ꓖꓴ ꓐꓯ ꓠꓲ ꓟꓸ ꓡꓳ ꓫꓵꓽ꓿ ꓪ ꓕꓽ ꓬꓲ ꓟꓯꓼ ꓪ ꓔꓯ ꓠꓲ ꓟꓸ ꓡ ꓓꓴ ꓬꓲ ꓔꓶ ꓙꓲ ꓟ ꓠꓬ ꓮꓸ ꓫꓵ ꓥ ꓐꓯ ꓕꓽ ꓙꓳ ꓙꓳ ꓟ ꓢꓲ ꓠꓽ ꓟꓲ ꓚꓲ ꓣꓳ ꓣꓳ ꓖꓶ ꓬꓰ ꓡꓰ ꓟꓸ ꓒꓽꓳ ꓣꓳ ꓖꓶ ꓬꓰ ꓠ ꓔꓳꓸ ꓫꓵꓽ ꓬꓰ ꓡꓰ ꓐꓯ ꓠꓲ ꓐꓯ ꓟꓶ ꓢꓷꓸ ꓫꓵꓽ ꓬꓲ ꓔꓶ ꓙꓲ ꓥ ꓟ ꓥ꓿ ꓬꓲ ꓔꓯ ꓟꓸ ꓡ ꓓꓴ ꓟ ꓪ ꓕꓽ ꓝꓲ ꓓꓴ ꓬꓳ-ꓦ ꓠꓬ ꓡꓰ ꓐꓯ ꓥ꓿ ꓬꓲ ꓠꓽ ꓪꓴꓽ ꓡ ꓠ ꓔ ꓥ꓾ ꓥ ꓠꓽ ꓠꓲ ꓣꓳ ꓡ ꓠ ꓔ ꓥ꓿ ꓪ ꓕꓽ ꓔꓯ ꓗꓪ ꓝꓲ ꓓꓴ ꓬꓳ-ꓦ ꓠꓽ ꓠꓲ ꓬꓲ ꓙꓽ ꓜꓲꓼ ꓦꓴ ꓫꓵꓽ ꓮꓽ ꓙꓵ ꓢꓷꓸ ꓦꓴ ꓫꓵꓽ ꓪꓴ-ꓢ ꓠꓯꓸꓼ ꓗꓪ ꓥ ꓖꓰ ꓕꓽ ꓠꓽ ꓠꓲ ꓥ ꓠꓽ ꓠꓲ ꓥ ꓐꓯ ꓓꓴ ꓟ ꓥ ꓚꓲ ꓫꓬꓼ ꓟ ꓠꓽ ꓠꓲ ꓣꓳ ꓖꓰ ꓠ ꓔ ꓥ꓿ ꓪꓴ-ꓢ ꓠꓽ ꓠꓲ ꓪꓴꓽ ꓡ ꓠ ꓔ ꓥ ꓐꓯ ꓓꓴ ꓟ ꓔꓯ ꓬꓲ ꓙꓽ ꓜꓲꓼ ꓫꓵꓽ꓿ ꓪ ꓕꓽ ꓬꓲ ꓪꓽ ꓔꓲ ꓝꓲꓸ ꓗꓪ ꓟꓲꓽ ꓬꓰˍ ꓟ ꓗꓳꓸ ꓡꓳ ꓗꓪ ꓖꓶ ꓬꓲ ꓙꓽ ꓜꓲꓼ ꓫꓵꓽ꓿ ꓥ ꓠꓲ ꓬꓰˍ ꓟ ꓟꓲꓽ ꓟ ꓠꓬ ꓮ ꓙ ꓙ ꓠꓽ ꓠꓲ ꓕꓱ ꓟ ꓠꓽ ꓠꓲ ꓣꓳ ꓡꓰ ꓥꓳ꓿ ꓢꓲ ꓒꓽ ꓬꓰ-ꓢꓴ ꓠꓽ ꓠꓲ ꓪꓴꓽ ꓡ ꓥ ꓐꓯ ꓓꓴ ꓟ ꓕꓲ ꓒꓳꓹ ꓔꓯ ꓟꓳꓸ ꓖꓶ ꓳꓸ ꓟ ꓔꓯ ꓖꓶ ꓖꓴ ꓖꓴ ꓟꓶˍ ꓥ꓿ ꓳꓸ ꓟ ꓔꓯ ꓘꓴꓽ ꓛꓳꓽ ꓖꓶ ꓬꓲ ꓐꓯ ꓟꓴ ꓢꓷꓸ ꓫꓵꓽ꓿ ꓳ ꓕꓽ ꓔꓱ ꓗꓪ ꓣꓳ ꓓꓽ ꓐꓳ ꓔꓬ ꓟ ꓔꓯ ꓛꓳꓽ ꓠꓬꓲ ꓕꓽ ꓟꓽ ꓥ꓿ ꓢꓲ ꓒꓽ ꓠꓯꓸꓼ ꓗꓪ ꓖꓰ ꓕꓽ ꓠꓽ ꓠꓲ ꓬꓳ-ꓦ ꓡꓰ ꓐꓰ ꓥ ꓐꓯ ꓓꓴ ꓟ ꓠꓽ ꓠꓲ ꓣꓳ ꓣꓳ ꓠ ꓔ ꓥ꓿ ꓢꓲ ꓒꓽ ꓠꓽ ꓠꓲ ꓪꓴꓽ ꓡ ꓓꓴ ꓙꓳˍ ꓥ ꓐꓯ ꓓꓴ ꓟ ꓔꓯ ꓣꓳ ꓮꓲ ꓓꓲ ꓬꓰˍ ꓟ ꓣꓳ ꓕꓲ ꓟ ꓔꓯ ꓣꓳ ꓓꓴ ꓣꓳ ꓠ ꓔ ꓐꓷ ꓐꓯ ꓓꓴ ꓟ ꓔꓯ ꓣꓳ ꓡꓳꓸ ꓟꓳꓻ ꓪ ꓓꓻ ꓥ꓿ ꓥꓳ ꓪ ꓓꓽ ꓟꓲ ꓟꓲ ꓣꓳ ꓚ ꓡꓰ ꓬꓰ-ꓢꓴ ꓚ ꓖꓰ ꓢꓲ ꓒꓽ ꓚ ꓖꓰ ꓪꓴ-ꓢ ꓚ ꓖꓰ ꓕꓽ ꓠꓴ ꓠꓯꓸꓼ ꓗꓪ ꓮꓸ ꓫꓵ ꓟ ꓙꓳˍ ꓟ ꓥ꓿ ꓣꓳ ꓮꓽ ꓘꓶꓸ ꓓꓴꓽ ꓙ ꓠꓬꓲ ꓔ ꓓꓴꓽ ꓙ ꓠꓬꓲ ꓠ ꓔ ꓥ ꓕꓲ ꓟ ꓮ ꓠꓴ ꓠꓽ ꓠꓲ ꓔꓯ ꓔꓯ ꓩꓰ-ꓢꓲ-ꓐꓴ ꓟ ꓔꓯ ꓢꓴꓯꓸ ꓠꓬ ꓟ ꓥ꓿ ꓩꓰ-ꓢꓲ-ꓐꓴ ꓟ ꓠꓲ ꓠꓯ ꓬꓰ ꓣꓴ ꓠꓬ ꓣꓳ ꓓꓰ ꓫꓵꓽ ꓔꓯ ꓖꓶ ꓓꓴꓽ ꓙꓽ ꓠ ꓔ ꓥ꓿ ꓮ ꓟꓶ ꓕꓲ ꓞꓲꓼ ꓠꓽ ꓟꓲ-ꓓꓲ-ꓬ ꓘꓰꓼ ꓥꓳ ꓫꓬꓼ ꓠꓲ ꓩꓰ-ꓢꓲ-ꓐꓴ ꓟ ꓟꓽ ꓫꓴꓹ ꓢꓲ ꓗꓷ ꓟꓽ ꓠꓬꓲˍ ꓟ ꓥ꓿ ꓕꓲ ꓐꓱ ꓮ ꓧꓪꓸ ꓠꓲ ꓙꓳ ꓣꓳ ꓡꓰ ꓟꓽ ꓢꓷꓸ ꓓꓳ ꓫꓵꓽ ꓟ ꓥ꓿ ꓪꓲ-ꓛꓬ ꓮꓸ ꓫꓵ ꓮꓸ ꓫꓵ ꓙꓳˍ ꓡꓰ ꓟꓽ ꓢꓷꓸ꓿ ꓳꓸ ꓫꓵꓽ ꓗꓪ ꓟ ꓥ꓿ ꓳꓸ ꓟ ꓠꓲ ꓢꓲ ꓪꓴꓽ ꓬꓯꓼ ꓟ ꓥ꓿ ꓣꓳ ꓳꓸ ꓟ ꓔꓯ ꓖꓶ ꓚꓽ ꓠ ꓓꓳ ꓫꓵꓽ ꓢꓲ ꓒꓽ ꓠꓯꓸ ꓗꓪ ꓖꓬ ꓕꓽ ꓟꓽ ꓣꓳ ꓡꓰ ꓣꓳ ꓠꓽ ꓠꓲ ꓟꓽ ꓣꓳ ꓢꓲ ꓮꓸ ꓫꓵ ꓢꓲ ꓪꓴꓽ ꓬꓰ꓿ ꓪ ꓕꓽ ꓠꓲꓹ ꓫꓵ ꓠꓲ ꓬꓰ ꓗꓪ ꓠꓬꓹ ꓕꓽ ꓟꓸ ꓒ ꓕꓲ ꓣꓳ ꓠꓲ ꓟꓸ ꓟꓲ ꓚ ꓡ ꓕꓽ ꓡꓰ ꓚ ꓡ ꓐꓯ ꓕꓽ ABI ꓖꓬ ꓙꓳ꓿ ABI ꓖꓬ ꓕꓽ ꓠꓽ ꓠꓲ ꓪꓽ ꓘꓴ ꓠꓬꓲ ꓣꓳ ꓠꓯ ꓪꓴꓸ ꓐꓬꓱꓼ ꓢꓲ ꓪꓰ ꓬꓲ ꓠꓬꓹ ꓕꓽ ꓠꓽ ꓠꓲ ꓟꓸ ꓒ ꓕꓲ ꓣꓳ ꓟ ꓚꓪ ꓟꓶ ꓕꓯ ꓠꓬꓲ ꓠꓬꓹ ꓕꓽ ꓟ ꓠꓽ ꓗꓸ ꓠꓯꓸ ꓢ ꓙꓲ ꓙꓳ ꓛꓳ ꓡ ꓙꓳ꓿ ꓗꓸ ꓠꓯꓸ ꓢ ꓙꓲ ꓙꓳ ꓗꓸ ꓠꓯꓸ ꓢ ꓙꓲ ꓙꓳ ꓛꓳ ꓙꓳ꓿ ꓪ ꓕꓽ ꓬꓲ ꓢꓲ ꓟ ꓪꓴꓽ ꓗꓷ ꓚꓪ ꓗꓸ ꓠꓯꓸ ꓢ ꓠꓬꓹ ꓠꓬꓲ ꓫꓬꓼ ꓠꓯ ꓟꓸ ꓟ ꓪꓴꓽ ꓗꓷ ꓟꓸ ꓟ ꓪꓴꓽ ꓗꓷ ꓗꓸ ꓠꓯꓸ ꓢ ꓠꓬꓹ꓿ ꓪ ꓕꓽ ꓟꓸ ꓟ ꓪꓴꓽ ꓑ ꓕꓲ ꓠꓽ ꓠꓲ ꓟꓸ ꓟꓲ ꓚ ꓢꓴ ꓟꓸ ꓒ ꓟ ꓬꓲ ꓢꓲ ꓟ ꓪꓴꓽ ꓠꓬꓹ ꓠꓬꓲ ꓫꓵꓽ꓿ ꓪ ꓕꓽ ꓪꓴꓸ ꓡꓰ ꓐꓯ ꓙꓳ꓿ ꓮ ꓠ ꓟꓸ ꓟ ꓠꓴ ꓬꓲ ꓢꓲ ꓒ ꓟ ꓠꓽ ꓠꓴ ꓔꓯ ꓮ ꓘꓶꓸ ꓠꓲꓹ ꓠꓴ ꓛꓲ ꓟ ꓔꓯ ꓑ ꓕꓲ ꓧꓶꓸ ꓛꓳ ꓡ ꓟ ꓥ ꓐꓯ ꓔ꓿ ꓮꓸ ꓫꓵ ꓥ ꓟ ꓚꓰ ꓗꓳ-ꓣꓲ-ꯌ ꓖ ꓟ ꓔꓯ ꓛꓳ ꓫꓬꓼ ꓠꓴ ꓙꓳ ꓠ ꓬꓲ ꓟ ꓔꓯ ꓛꓳ ꓫꓬꓼ ꓠꓴ ꓐꓯ ꓙꓳ꓿ ꓪ ꓕꓽ ꓬꓲ ꓣꓳ ꓮꓸ ꓫꓵ ꓢꓷꓸ ꓡ ꓟꓴ ꓙꓳ ꓟ ꓥ ꓕꓲ ꓡꓲ ꓫꓵ ꓙꓳ꓿ ꓟꓲ ꓟꓲ ꓣꓳ ꓪꓴ-ꓢ ꓙ ꓡ ꓕꓽ ꓠꓽ ꓠꓲ ꓠꓲ ꓑ ꓠꓲ ꓫꓵ ꓠꓽ ꓠꓲ ꓪꓴꓽ ꓡꓰ ꓝꓲ ꓟꓽ ꓓ ꓐꓯ ꓠꓴ ꓟ ꓣꓳ ꓡꓳ ꓟꓳ ꓪ ꓓꓽ ꓠꓴ ꓟ ꓥꓳ꓿ ꓪ ꓕꓽ ꓣꓳ ꓕꓲ ꓧꓶꓸ ꓧꓶꓸ ꓠꓽ ꓠꓲ ꓟꓽ ꓥ꓿ ꓣꓳ ꓠꓽ ꓠꓲ ꓞꓳ ꓤ ꓥ ꓟ ꓑꓶꓸ ꓓꓴ ꓕꓲ ꓧꓶꓸ ꓧꓶꓸ ꓠꓽ ꓠꓲ ꓣꓳ ꓠꓲꓹ ꓟ ꓟ ꓮꓽ ꓘꓶꓸ ꓪꓴꓽ ꓫꓵꓽ ꓬꓲ ꓫꓱꓹ ꓚꓬꓹ ꓐꓷ꓿ ꓕꓲ ꓧꓶꓸ ꓧꓶꓸ ꓣꓳ ꓮ ꓡꓲ ꓐꓯ ꓗꓴꓸ ꓔ ꓥ ꓠꓲꓹ ꓢꓲꓼ ꓡ ꓕꓽ ꓠꓴ ꓥ ꓔꓯ ꓮꓸ ꓫꓵ ꓙꓽ ꓟꓶ ꓟꓽ ꓥ꓿ ꓣꓳ ꓟꓴ ꓣꓳ ꓡꓳ ꓗꓪ ꓕꓲ ꓡꓰ ꓐꓯ ꓥꓳ꓿ ꓞꓲ ꓤ ꓠꓬꓲ ꓣꓳ ꓔꓯ ꓪꓴꓽ ꓢꓲ ꓦ ꓐ ꓠꓲꓹ ꓢꓲꓼ ꓡꓳ ꓟ ꓐꓯ ꓕꓽ ꓠꓲꓹ ꓥ ꓖꓴ ꓐ ꓕꓲ ꓠꓽ ꓡꓯ ꓠꓴ ꓥ ꓔꓯ ꓮꓸ ꓫꓵ ꓙꓽ ꓟꓶ꓿ ꓪ ꓕꓽ ꓣꓳ ꓔꓯ ꓣꓳ ꓕꓲ ꓡꓰ ꓙꓽ ꓟꓶ ꓬꓰ ꓠꓯ ꓗꓹ ꓮꓽ ꓚꓲ ꓐꓰ ꓙꓽ ꓟꓶ ꓕꓽ ꓖꓳ ꓢ ꓕꓲ ꓣꓳ ꓟ ꓔꓯ ꓛꓬ ꓙꓽ ꓟꓶ ꓕꓽ ꓣꓳ ꓔꓯ ꓣꓳ ꓙꓽ ꓟꓶ ꓐꓯ ꓖꓶ ꓣꓳ ꓔꓯ ꓣꓳ ꓟꓽ ꓓ ꓟꓽ ꓢ ꓮ ꓥ ꓠꓽ ꓬꓲ ꓔꓲ ꓫꓵꓽ ꓥ ꓔꓲ ꓫꓵꓽ ꓥ ꓙꓽ ꓟꓶ ꓓꓴ ꓖꓶ ꓟꓽ ꓙꓳ꓿ ꓪꓴꓸ ꓡꓰ ꓖꓶ ꓠꓲꓹ ꓢꓲꓼ ꓡ ꓕꓽ ꓪꓴꓸ ꓡꓰ ꓐꓯ ꓦꓬ ꓖꓶ ꓬꓰ ꓠꓯ ꓠꓴ ꓥ ꓔꓯ ꓮꓸ ꓫꓵ ꓙꓽ ꓟꓶ ꓥ꓿ ꓙꓽ ꓟꓶ ꓐꓯ ꓖꓶ ꓮꓽ ꓟꓯꓸ ꓠꓽ ꓠꓲ ꓙꓽ ꓟꓶ ꓓꓴ ꓟꓽ ꓙꓳ ꓣꓳ ꓠꓽ ꓠꓲ ꓟꓽ ꓥ꓿ ꓐꓯ ꓟꓯꓼ ꓢꓯꓸ ꓠꓴ ꓠꓲꓹ ꓟ ꓟ ꓕꓲ ꓧꓶꓸ ꓧꓶꓸ ꓪꓴꓽ ꓫꓬꓼ ꓠꓯ ꓟꓽ ꓥ꓿ ꓠꓲꓹ ꓟ ꓟ ꓪꓴꓽ ꓫꓵꓽ꓿ ꓪ ꓕꓽ ꓕꓲ ꓧꓶꓸ ꓧꓶꓸ ꓠꓽ ꓠꓲ ꓣꓳ ꓠꓽ ꓠꓲ ꓞꓳ ꓤ ꓐꓴ ꓠꓽ ꓠꓲ ꓮꓸ ꓫꓵ ꓥ ꓢꓯꓹ ꓪꓴꓸ ꓫꓵꓽ ꓬꓲ ꓫꓱꓽ ꓖꓶ ꓮꓽ ꓘꓶꓸ ꓚꓬꓹ ꓥ ꓟꓽ ꓥ꓿ ꓮ ꓬꓰ ꓥꓳ ꓥꓪ ꓠꓬꓹ ꓕꓽ ꓚꓳ ꓒꓯꓹ ꓕꓲ ꓣꓳ ꓠꓬꓹ ꓟꓽ ꓥ꓿ ꓑ ꓡ ꓪ ꓐ ꓕꓲ ꓣꓳ ꓮ ꓡ ꓳ ꓟ ꓗꓷ ꓠꓯ ꓫꓸ ꓪ ꓕꓯ ꓪ ꓕꓽ ꓬꓲ ꓠꓽ ꓕꓲ ꓠꓬꓲ ꓕꓱ ꓖꓬ ꓟ ꓣꓳ ꓠꓽ ꓮꓸ ꓫꓵ ꓕꓱ ꓓꓴ ꓟꓽ ꓙꓳ ꓟ ꓣꓳ ꓡꓲ ꓢꓴ ꓥꓳ ꓠꓲ ꓐꓯ ꓕꓽ ꓮꓸ ꓙꓰ ꓟ ꓕꓱ ꓡꓱ ꓒꓶꓻ ꓡꓰ ꓟꓽ ꓓꓴꓽ ꓬꓰ ꓟ ꓥ꓿ ꓫꓸ ꓪ ꓟ ꓠꓬ ꓕꓱ ꓫꓬꓼ ꓠꓯ ꓪ ꓠꓬ ꓕꓱ ꓫꓵꓽ ꓬꓲ ꓠꓽ ꓮꓸ ꓫꓵ ꓡꓰ ꓕꓱ ꓡ ꓥ ꓠꓴꓽ ꓮ ꓑ ꓠꓽ ꓕꓲ ꓡꓲ ꓥ꓾ ꓥ ꓠꓴꓽ ꓮ ꓑ ꓠꓽ ꓣꓳ ꓑꓮꓲ ꓥ꓾ ꓔꓳ ꓑꓮꓲ ꓥ꓿ ꓥ ꓠꓴꓽ ꓠꓽ ꓡꓯꓼ ꓒꓯꓹ ꓛꓬ ꓕꓲ ꓡꓲ ꓙꓳ ꓫꓵꓽ ꓥ꓿ ꓠꓸ ꓚꓳ ꓒꓯꓹ ꓥ ꓠꓴꓽ ꓠꓽ ꓕꓲ ꓡꓲ ꓚꓬ꓿ ꓮ ꓠꓽ ꓥ ꓠꓲ ꓟꓳꓻ ꓓꓳ ꓫꓵꓸ ꓓꓴ ꓔꓲ ꓪꓴꓸ ꓧꓶ ꓟ ꓠꓽ ꓠꓸ ꓣꓳ ꓔꓯ ꓠꓽ ꓠꓸ ꓑꓳ ꓡꓰ ꓔ ꓔꓳ ꓐꓯ ꓟꓸ ꓖꓶ ꓡꓳ꓿ ꓮ ꓕꓽ ꓦꓬꓼ ꓮꓸ ꓫꓵ ꓥ ꓡꓯꓼ ꓒꓯꓹ ꓬꓲ ꓒꓳꓹ ꓟ ꓫꓵꓸ ꓠꓽ ꓣꓳ ꓠꓲꓹ ꓢꓲ ꓫꓵꓸ ꓙꓵ ꓞꓳ ꓤ ꓟ ꓢꓯꓼ ꓫꓴ ꓡꓰ ꓙꓳ ꓬꓰ ꓠꓯ ꓟ ꓥ꓿ ꓥ ꓥ ꓐꓯ ꓠꓴ ꓟ ꓪꓴꓸ ꓡꓰ ꓙꓳ ꓗꓴ ꓓꓴ ꓫꓬꓼ ꓠꓯ꓿ ꓮ ꓕꓽ ꓔꓲ ꓝꓮꓲ ꓟ-ꓕꓲ ꓕꓳ 16 ꓕꓱ 24 ꓝꓲꓸ ꓗꓪ ꓖꓶ ꓣꓳ ꓕꓲ ꓕꓷ ꓛꓳ ꓓꓴ ꓬꓰ ꓡꓯ꓿ ꓣꓳ ꓧꓪ ꓟꓳ ꓡꓰ ꓠꓬ ꓕꓲ ꓓꓽ ꓛꓳ ꓡꓯ꓿ ꓖꓳ ꓕꓯ ꓬꓰ-ꓢꓴ ꓡꓰ ꓬꓲ ꓚꓳ ꓒꓯꓹ ꓐꓴ ꓔꓯ ꓮꓽ ꓟ ꓥꓪ ꓔꓯ ꓛꓳ ꓠꓲꓹ ꓫꓵˍ ꓠꓬ ꓚꓲ ꓛꓬ ꓙꓲ ꓖꓴ ꓡꓳ ꓗꓷ ꓢꓲ ꓬꓲ ꓡꓯꓼ ꓐꓳ ꓔꓶꓹ ꓓꓴ ꓑꓱꓸ ꓢꓲ ꓠꓬꓲ ꓥꓪ ꓔꓯ ꓛꓳ ꓡ ꓠꓯꓹ ꓡꓳ꓿ ꓣꓳ ꓔꓯ ꓗꓪ ꓠꓽ ꓠꓯꓹ ꓮꓸ ꓫꓵ ꓡꓳꓸ ꓟꓳꓻ ꓪ ꓓꓻ ꓥ꓿ ꓢꓲ ꓒꓽ ꓬꓰ-ꓢꓴ ꓠꓲ ꓮ ꓡꓲ ꓐꓯ ꓖꓶˍ ꓥ꓿ ꓕꓱ ꓟ ꓠꓽ ꓠꓲ ꓬꓲ ꓝꓲ ꓓꓴ ꓐꓴ ꓔꓯ ꓐꓯ ꓖꓶ ꓫꓵꓽ ꓥꓳ ꓟ ꓥ꓿ ꓢꓲ ꓒꓽ ꓬꓰ-ꓢꓴ ꓠꓲ ꓮ ꓡꓲ ꓐꓯˍ ꓥ꓿ ꓥꓪ ꓗꓸ ꓠꓯꓸ ꓢ ꓖꓼ ꓡ ꓕꓽ ꓠꓲ ꓠꓲ ꓚꓲ ꓛꓬ ꓐꓯ ꓓꓴ ꓟ ꓔꓯ ꓡꓳ ꓗꓷ ꓢꓲ ꓡꓳ ꓗꓷ ꓖꓼ ꓓꓰ ꓡꓰ ꓟꓽ ꓥ ꓢꓲ ꓡꓯꓼ ꓐꓳ ꓔꓶꓸ ꓓꓴ ꓟ ꓟꓯꓻ ꓢꓲ ꓡ ꓠꓹ ꓔ ꓥ꓿ ꓢꓲ ꓒꓽ ꓬꓰ-ꓢꓴ ꓠꓲ ꓕꓱ ꓡꓱ ꓐꓯ ꓖꓶˍ ꓥ꓿ ꓕꓱ ꓟ ꓠꓽ ꓠꓲ ꓣꓳ ꓢꓴ ꓟꓶ ꓕꓯꓽ ꓢꓲ ꓗꓪ ꓖꓶ ꓐꓯ ꓗꓷ ꓪ꓿ ꓢꓲ ꓒꓽ ꓬꓰ ꓖꓰ ꓕꓽ ꓠꓽ ꓠꓲ ꓥ ꓐꓯ ꓓꓴ ꓟ ꓙꓳ ꓟꓽ ꓓ ꓐꓯ ꓓꓴ ꓟ ꓕꓱ ꓗꓪ ꓢꓲ ꓒꓽ ꓬꓰ-ꓢꓴ ꓠꓲ ꓖꓶ ꓐꓯ ꓖꓶˍ ꓥ ꓟꓽ ꓥ꓿ ꓮ ꓕꓽ ꓕꓱ ꓗꓪ ꓚꓲ ꓛꓬ ꓐꓯ ꓓꓴ ꓟ ꓔꓯ ꓡꓳ ꓗꓷ ꓠꓹ ꓔ ꓟꓲ ꓟꓲ ꓣꓳ ꓦꓬꓼ ꓠꓬꓲ ꓗꓪ ꓟꓽ ꓥ꓿ ꓣꓳ ꓓꓴꓽ ꓙꓽ ꓠꓬꓲ ꓡꓯ ꓥ ꓐꓯ ꓓꓴ ꓔꓲ ꓕꓲ ꓘꓶꓽ ꓟ ꓠꓽ ꓠꓲ ꓡꓳ ꓗꓷ ꓓꓴ ꓮꓽ ꓘꓶꓸ ꓬꓲꓼ ꓫꓸ ꓔ ꓥ꓿ ꓟꓲ ꓟꓲ ꓣꓳ ꓔ ꓟ ꓕꓲ ꓦꓬꓼ ꓡꓰ ꓕꓲ ꓦꓬꓼ ꓠꓬꓲˍ ꓟ ꓠꓯꓸꓼ ꓗꓪ ꓖꓶ ꓠꓴ ꓓꓴꓽ ꓙꓽ ꓠꓬꓲ ꓗꓳ ꓡꓳ ꓡ ꓓꓴ ꓟ ꓔꓯ ꓗꓸ ꓠꓯꓸ ꓢ ꓡꓽ ꓢꓲ ꓓꓴꓽ ꓙꓽ ꓠꓬꓲ꓿ ꓥ ꓠꓽ ꓠꓲ ꓥ ꓥ ꓥ ꓐꓯ ꓓꓴ ꓟ ꓟꓽ ꓙꓳ ꓠꓬꓲ ꓧꓶꓸ ꓗꓷ ꓪ ꓣꓳ ꓓꓴꓽ ꓙꓽ ꓠꓬꓲ ꓟꓽ ꓥ꓿ ꓮꓽ ꓘꓶꓸ ꓬꓲꓼ ꓫꓸ ꓓꓴ ꓫꓵꓽ꓿ ꓮ ꓡꓲ ꓖꓶ ꓢꓲ ꓒꓽ ꓬꓰ-ꓢꓴ ꓠꓲ ꓮ ꓡꓲ ꓐꓯˍ ꓥ꓿ ꓥꓪ ꓚ ꓡ ꓕꓽ ꓠꓽ ꓠꓲ ꓥ ꓐꓯ ꓓꓴ ꓟ ꓔꓯ ꓚꓲ ꓛꓬ ꓐꓯ ꓓꓴ ꓟ ꓔꓯ ꓡꓳ ꓗꓷ ꓢꓲ ꓡꓯ ꓡꓯ ꓓꓽ ꓖꓼ ꓡꓰ ꓟꓽ ꓥ꓿ ꓡꓯꓼ ꓐꓳ ꓔꓶꓸ ꓓꓴ ꓟ ꓔꓯ ꓖꓶ ꓚꓱꓸ ꓢꓲꓽ ꓠꓽ ꓔ ꓥ꓿ ꓢꓲ ꓒꓽ ꓬꓰ-ꓢꓴ ꓠꓲ ꓕꓱ ꓡꓱ ꓐꓱ ꓫꓵꓽ꓿ ꓮ ꓕꓽ ꓢꓲ ꓒꓽ ꓬꓰ-ꓢꓴ ꓠꓲ ꓐꓯ ꓓꓴ ꓡꓯꓼ ꓐꓳ ꓔꓶꓸ ꓓꓴ ꓐꓯ ꓓꓴ ꓟ ꓠꓽ ꓠꓲ ꓗꓳ ꓣꓳ ꓟꓽ ꓥ ꓪ ꓫꓵꓽ꓿ ꓬꓰ ꓔꓳ ꓔꓳ ꓔꓲ ꓤ ꓠꓱ ꓡꓳ ꓖꓪ ꓓꓴ ꓡꓰ ꓟꓽ ꓥ ꓟ꓿ ꓬꓲ ꓠꓲ ꓐꓯ ꓓꓴ ꓟ ꓠꓽ ꓠꓲ ꓬꓲ ꓪꓽ ꓕꓲ ꓦꓬꓼ ꓠꓬꓲ ꓗꓪ ꓡꓯꓼ ꓐꓳ ꓔꓶꓸ ꓓꓴ ꓚꓽ ꓚꓽ ꓟ ꓔꓯ ꓐꓯ ꓠꓬꓲ ꓫꓵꓽ꓿ ꓬꓲ ꓠꓲ ꓓꓽ ꓐꓳ ꓔꓯ ꓬꓰ ꓐꓱ ꓫꓬꓼ ꓠꓯ ꓟꓽ ꓥ꓿ ꓪ ꓕꓽ ꓬꓲ ꓪꓽ ꓕꓲ ꓦꓬꓼ ꓠꓬꓲ ꓗꓪ ꓡꓯꓼ ꓐꓳ ꓔꓶꓸ ꓓꓴ ꓐꓯ ꓓꓽ ꓮ ꓟꓶ ꓞꓳ ꓤ ꓟꓶꓽ ꓬꓲ ꓓꓽ ꓞꓳ ꓤ ꓫꓬꓻ ꓬꓲ ꓓꓽ ꓡꓯꓼ ꓐꓳ ꓔꓶꓸ ꓓꓴ ꓞꓳꓹ ꓔ ꓓꓴ ꓟ ꓡꓰ ꓔꓲ ꓠꓶꓸ ꓪ ꓫꓵꓽ ꓟꓽ ꓥ꓿ ꓡꓯꓼ ꓐꓯ ꓕꓲ ꓑꓮꓲ ꓠꓲ ꓔꓲ ꓔꓯꓹ ꓖꓼ ꓟꓽ ꓥ꓿ ꓬꓲ ꓪꓽ ꓕꓲ ꓦꓬꓼ ꓠꓬꓲ ꓗꓪ ꓡꓯꓼ ꓐꓳ ꓔꓶꓸ ꓓꓴ ꓟ ꓠꓽ ꓠꓲ ꓞꓳ ꓤ ꓔꓯ ꓕꓯ ꓔꓶꓸ ꓓꓴ ꓫꓵꓽ꓿ ꓞꓳ ꓤ ꓕꓲ ꓣꓳ ꓟ ꓗꓷ ꓗꓷ ꓚꓱꓹ ꓠ ꓔꓳ ꓫꓵꓽ ꓡꓯꓼ ꓐꓳ ꓔꓶꓸ ꓓꓴ꓿ ꓪꓴꓸ ꓓꓽ ꓐꓯ ꓟꓴ ꓢꓷꓸ ꓠꓴ ꓟ ꓪꓴꓸ ꓠꓬꓲ ꓗꓪ ꓛꓲ ꓫꓸ ꓜꓲꓽ ꓢꓷꓸ ꓟꓽ ꓥ꓿ ꓫꓸ ꓜꓲꓽ ꓓꓴ ꓟ ꓪꓴꓽ ꓥ ꓐꓯ ꓟꓴ ꓢꓷꓸ ꓫꓵꓽ꓿ ꓫꓸ ꓜꓲꓽ ꓓꓴ ꓟ ꓪꓴꓽ ꓢꓲ ꓠꓲ ꓥ ꓗꓷ ꓠꓯꓸ ꓢꓲ ꓗꓪ ꓖꓼ ꓠ ꓔ ꓥ ꓐꓯ ꓠꓲ ꓢꓲ ꓒꓽ ꓬꓰ-ꓢꓴ ꓠꓲ ꓐꓯ ꓟꓴ ꓢꓷꓸ ꓫꓵꓽ ꓥ꓿ ꓥꓳ ꓔꓯ ꓗꓪ ꓟꓽ ꓥ꓿ ꓣꓳ ꓕꓱ ꓟ ꓔꓯ ꓡꓳꓸ ꓠꓬꓲ ꓗꓷ ꓕꓽ ꓗꓷ ꓟꓲ ꓟꓲ ꓢꓲ ꓒꓽ ꓠꓯꓸꓼ ꓗꓪ ꓖꓰ ꓕꓽ ꓠꓽ ꓠꓲ ꓣꓳ ꓚꓲ ꓛꓬ ꓟ ꓠꓽ ꓠꓲ ꓐ ꓙꓲ ꓠꓹ ꓟꓽ ꓔ꓿ ဘုရားရဲ့သဘောသဘာဝ ကြီးထွားစေရမယ်။ ငါဆိုတဲ့သဘောဝ တည့်တိမ်ပြီးတော့ ကိုယ်က ဘုရားဘက်၌ ကြီးထွားခြင်းရှိရမယ်။ ꓣꓳ ꓐꓯ ꓠꓴ ꓟ ꓙꓳ ꓕꓽ ꓠꓽ ꓠꓲ ꓖꓲ ꓟꓽ ꓙꓲ ꓐꓯ ꓠꓴ ꓟ ꓔꓯ ꓣꓳ ꓡꓳ ꓟꓳ ꓪ ꓓꓳ ꓫꓵꓽ ꓥ꓿ ꓥ ꓪ ꓮ ꓐꓯ ꓔꓯ ꓗꓪ ꓠꓽ ꓠꓲ ꓣꓳ ꓔꓲ ꓚ ꓣꓳ ꓙꓲ-ꓢꓴ ꓢꓲ ꓤ ꓐꓴ ꓬꓲ ꓒꓴ ꓶ ꓠꓽ ꓠꓲ ꓟꓽ ꓙꓳ ꓟ ꓐꓯ ꓠꓴ ꓟ ꓔꓯ ꓣꓳ ꓢꓳ ꓗꓷ ꓟꓽ ꓥ꓿ ꓖꓳ ꓡꓱ ꓖꓶ ꓣꓳ ꓔꓯ ꓗꓪ ꓔꓲ ꓚ ꓢꓳ ꓠꓬꓲ ꓕꓽ ꓠꓽ ꓠꓲ ꓟꓽ ꓙꓳ ꓐꓯ ꓠꓴ ꓟ ꓗꓪ ꓕꓲ ꓖꓶ ꓦ ꓓꓴ ꓟꓽ ꓥ ꓢꓶ ꓐꓴ ꓟꓽ ꓥ꓿ ꓣꓳ ꓠꓽ ꓠꓲ ꓙꓳ ꓥ ꓐꓯ ꓠꓴ ꓟ ꓟꓯꓸ ꓙꓳ ꓓꓴ ꓟ ꓗꓪ ꓚꓬꓴ ꓔꓯ ꓡꓰ ꓣꓴ ꓗꓷ ꓕꓽ ꓟꓽ ꓙꓳ ꓐꓯ ꓠꓴ ꓟ ꓗꓪ ꓛꓲ ꓕꓽ ꓦ ꓠꓬꓲ ꓢꓶ ꓓꓴ ꓟꓽ ꓥ ꓐꓴ꓿ ꓗꓳ ꓐꓳ ꓕꓲ ꓚ ꓔꓲ ꓚ ꓢꓲ ꓠꓽ ꓔ ꓐꓴ꓿ ꓳ ꓟ ꓠꓽ ꓠꓲ ꓮꓸ ꓫꓵ ꓥ ꓐꓯ ꓕꓽ ꓢꓲ ꓒꓽ ꓠꓯꓸꓼ ꓗꓪ ꓪꓴꓽ ꓡ ꓠ ꓔ ꓥ ꓐꓯ ꓠꓲ ꓐꓯ ꓟꓴ ꓢꓷꓸ ꓫꓵꓽ ꓥ꓿ ꓙꓲ-ꓢꓴ ꓢꓲ ꓤ ꓐꓴ ꓟꓽ ꓙꓳ ꓐꓯ ꓠꓴ ꓟ ꓠꓬꓲ ꓠꓲ ꓥ ꓚꓲ ꓛꓬ ꓐꓯ ꓠꓴ ꓟ ꓟꓽ ꓙꓳ ꓡꓰ ꓢꓲ ꓢꓲ ꓒꓽ ꓠꓯꓸꓼ ꓗꓪ ꓪꓴꓽ ꓡ ꓠ ꓔ ꓥ ꓐꓯ ꓠꓲ ꓐꓯ ꓟꓴ ꓢꓷꓸ ꓫꓵꓽ ꓥ꓿ ꓮ ꓕꓽ ꓟꓲ ꓟꓲ ꓣꓳ ꓔꓯ ꓗꓪ ꓛꓳꓽ ꓠꓬꓲ ꓕꓽ ꓠꓽ ꓠꓲ ꓬꓳ-ꓦ ꓔꓳ ꓶ 15 ꓕꓱ 4 ꓝꓲꓸ 5 ꓝꓲꓸ ꓗꓪ ꓣꓳ ꓕꓲ ꓘꓶꓽ ꓛꓳꓽ ꓠꓬꓲ ꓡꓯ ꓗꓪ ꓐꓯ ꓘꓶꓽ ꓙꓳ ꓢꓴ ꓠꓬ ꓛꓳꓽ ꓓꓴ ꓬꓰ ꓡꓯ꓿ ꓠꓴ ꓪꓽ ꓥꓪ ꓠꓯꓸꓼ ꓗꓪ ꓔꓬ꓾ ꓥꓪ ꓟꓲ ꓠꓴ ꓪꓽ ꓠꓯꓸꓼ ꓗꓪ ꓔꓬ ꓥꓳ꓿ ꓬꓲ ꓚ ꓗꓪ ꓟꓽ ꓠꓳꓸ ꓞꓹ ꓟ ꓡꓯꓼ ꓗꓸ ꓠꓬ ꓬꓲ ꓢꓶꓽ ꓓꓱꓼ ꓡ ꓟꓽ ꓗꓴꓸ ꓟ ꓡꓰ ꓐꓰ꓾ ꓠꓴ ꓪꓽ ꓟꓲ ꓥꓪ ꓠꓯꓸꓼ ꓗꓪ ꓟꓽ ꓔꓬ ꓠꓬ ꓬꓲ ꓢꓶꓽ ꓓꓱꓼ ꓡ ꓟꓽ ꓗꓴꓸ꓿ ꓥꓪ ꓠꓬ ꓚꓲ ꓡꓱꓼ ꓚ ꓥ ꓡꓳ꓿ ꓠꓴ ꓪꓽ ꓠꓽ ꓬꓲ ꓡꓯꓼ ꓗꓸ ꓥ ꓡꓳ꓿ ꓥꓪ ꓠꓯꓸꓼ ꓗꓪ ꓔꓬ ꓢꓲ ꓥꓪ ꓠꓬ ꓬꓲ ꓠꓯꓸꓼ ꓗꓪ ꓔꓬ ꓟ ꓖꓳ ꓕꓲ ꓣꓳ ꓠꓬ ꓬꓲ ꓢꓶꓽ ꓮꓽ ꓟꓬꓹ ꓓꓱꓼ ꓥꓳ꓿ ꓮ ꓡꓲꓳ ꓐꓯ ꓠꓬ ꓥꓪ ꓔꓯ ꓟꓽ ꓠꓳꓸ ꓞꓹ ꓠꓬ ꓠꓴ ꓪꓽ ꓮꓸ ꓫꓵˍ ꓟꓲ ꓬꓰ ꓟꓽ ꓐ ꓡ꓿ ꓣꓳ ꓢꓲ ꓒꓽ ꓠꓯꓸꓼ ꓗꓪ ꓪꓴꓽ ꓡ ꓠ ꓔꓳꓸ ꓫꓵꓽ ꓥ ꓟꓽ ꓥ꓿ ꓣꓳ ꓔꓯ ꓗꓪ ꓔꓲ ꓚ ꓛꓳꓽ ꓗꓷ ꓟꓸ ꓟꓲ ꓟ ꓗꓪ ꓠꓽ ꓠꓲ ꓮꓸ ꓫꓵ ꓟꓳꓻ ꓪ ꓓꓻ ꓥ ꓐꓯ ꓓ꓿ ꓢꓲ ꓒꓽ ꓬꓰ-ꓢꓴ ꓠꓽ ꓠꓲ ꓬꓲ ꓚ ꓥ ꓙꓳ꓿ ꓬꓲ ꓗꓸ ꓠꓯꓸ ꓢ ꓖꓼ ꓢꓴ ꓣꓳ ꓬꓲ ꓔꓯ ꓙꓵꓻ ꓢꓴ ꓠꓽ ꓠꓲ ꓬꓲ ꓡꓯꓼ ꓗꓸ ꓥ ꓙꓳ꓿ ꓪꓴꓸ ꓓ ꓟꓲ ꓟꓲ ꓥ ꓬꓲ ꓚ ꓟ ꓙꓳ ꓪ꓾ ꓚꓳ ꓬꓲ ꓚ ꓟ ꓬꓲ ꓛꓲ ꓔꓲ ꓟ ꓙꓳ ꓪ꓾ ꓬꓲ ꓡꓯꓼ ꓗꓸ ꓖꓶ ꓙꓳ ꓪ꓿ ꓬꓲ ꓚ ꓙꓳ ꓬꓲ ꓡꓯꓼ ꓗꓸ ꓙꓳ ꓓ ꓠꓽ ꓠꓲ ꓛꓲ ꓡꓱ ꓚ ꓠꓽ ꓠꓲ ꓮꓸ ꓫꓵ ꓙꓳ ꓠꓽ ꓔ꓾ ꓬꓲ ꓛꓬ ꓖꓶ ꓓꓱ ꓠꓽ ꓙꓳ ꓠꓽ ꓔ꓾ ꓬꓲ ꓢꓶꓽ ꓖꓶ ꓓꓱ ꓠꓽ ꓔ꓿ ꓖꓳ ꓕꓯ ꓟꓲ ꓟꓲ ꓢꓲ ꓒꓽ ꓬꓰ-ꓢꓴ ꓠꓽ ꓠꓲ ꓚꓳ ꓬꓲ ꓚ ꓟ ꓗ ꓣꓳ꓾ ꓣꓳ ꓠꓽ ꓠꓲ ꓬꓲ ꓡꓯꓼ ꓗꓸ ꓟ ꓗ ꓣꓳ꓿ ꓬꓲ ꓡꓯꓼ ꓗꓸ ꓗꓷ ꓖꓶ ꓠꓽ ꓟꓽ ꓙꓲ꓾ ꓬꓲ ꓢꓶꓽ ꓓꓱ ꓠꓽ ꓔ ꓢꓲꓽ ꓥ ꓟꓽ ꓥ꓾ ꓬꓲ ꓢꓶꓽ ꓓꓱ ꓠꓽ ꓔ꓿ ꓖꓳ ꓕꓯ ꓬꓲ ꓢꓶꓽ ꓓꓱ ꓠꓽ ꓔ꓾ ꓣꓳ ꓠꓯꓸꓼ ꓗꓪ ꓓꓱ ꓠꓽ ꓔ ꓓꓴ ꓬꓲ ꓢꓶꓽ ꓟ ꓠꓽ ꓠꓲ ꓮꓸ ꓫꓵ ꓥ꓿ ꓢꓲꓽ ꓫꓬ ꓟ ꓦ ꓗꓪ ꓐꓰ ꓡꓻ ꓟ ꓬꓲ ꓢꓶꓽ ꓓꓱ ꓠꓽ ꓔ ꓫꓵꓽ ꓥ ꓟꓽ ꓥ꓿ ꓢꓲꓽ ꓫꓬ ꓟ ꓦ ꓗꓪ ꓐꓰ ꓡꓻ ꓟ ꓬꓲ ꓢꓶꓽ ꓠꓬ ꓮꓸ ꓫꓵ ꓥ꓿ ꓖ-ꓡ-ꓕꓲ-ꓬ ꓕꓳ ꓶ 5 ꓕꓱ 22 ꓝꓲꓸ ꓗꓪ ꓛꓳ ꓕꓯ ꓠꓬ ꓠꓬꓲ ꓢꓲꓽ ꓫꓬ ꓟ ꓦ ꓗꓪ ꓐꓰ ꓡꓻ ꓟ ꓬꓲ ꓢꓶꓽ ꓠꓽ ꓠꓲ ꓣꓳ ꓓꓱꓼ ꓟ ꓬꓲ ꓢꓶꓽ ꓠꓽ ꓠꓲ ꓪꓴꓸ ꓗꓪ ꓟꓳꓻ ꓪ ꓓꓽ ꓥ꓿ ꓖꓳ ꓕꓯ ꓪꓴꓸ ꓗꓪ ꓖ-ꓡ-ꓕꓲ-ꓬ ꓕꓳ ꓶ 5 ꓕꓱ 22 ꓝꓲꓸ ꓗꓪ ꓟꓲ ꓟꓲ ꓪꓴꓸ ꓗꓪ ꓛꓳꓽ ꓗꓷ ꓕꓯ ꓮꓸ ꓫꓵ ꓟꓳꓻ ꓪ ꓓꓽ ꓥ ꓐꓯ ꓓ꓿ ꓢꓲꓽ ꓫꓬ ꓟ ꓦ ꓬꓲ ꓢꓶꓽ ꓠꓬ ꓠꓴ ꓠꓲꓹ꓾ ꓠꓴ ꓠꓲꓹ ꓥ ꓪ ꓟꓽ ꓥ꓿ ꓠꓴ ꓠꓲꓹ ꓐꓯ ꓓꓴ ꓕꓲ ꓟ ꓖꓶ ꓣꓳ ꓕꓯ ꓕꓯ ꓙꓽ ꓟꓶ ꓗꓷ ꓕꓽ ꓠꓽ ꓠꓬꓲ ꓠꓴ ꓠꓲꓹ ꓐꓯ ꓖꓼ ꓕꓲ ꓡꓰ ꓙ ꓬꓰ ꓟꓽ ꓥ꓿ ꓳ ꓡꓱ ꓗꓷ ꓕꓲ ꓟ ꓔꓯ ꓠꓯꓸ ꓠꓯꓸ ꓓꓴꓽ ꓙꓽ ꓠꓬꓲ ꓕꓽ ꓠꓽ ꓠꓲ ꓠꓴ ꓠꓲꓹ ꓐꓯ ꓓꓴ ꓟ ꓮꓽ ꓘꓶꓸ ꓠꓯꓸ ꓔ ꓥ ꓟꓽ ꓥ꓿ ꓠꓴ ꓠꓲꓹ ꓐꓯ ꓟ ꓗꓪ ꓠꓽ ꓠꓲ ꓑꓶ ꓗꓷ ꓗꓷ ꓟ ꓐꓽ ꓥ꓿ ꓚꓲ ꓛꓬ ꓛꓴ ꓔꓲ ꓟ ꓐꓽ ꓥ ꓟꓽ ꓥ꓿ ꓢꓴ ꓡꓴꓽ ꓙꓰ ꓐꓽ ꓓꓯ꓾ ꓮ ꓠꓲꓸ ꓠꓽ ꓗꓽ ꓙꓰ ꓐꓽ ꓓꓯ꓿ ꓪ ꓔ ꓟꓲꓽ ꓐ ꓠ ꓔ ꓥ ꓟꓽ ꓥ꓿ ꓡꓳꓸ ꓢꓳꓽ ꓙꓰ ꓐꓽ ꓬꓰ ꓟꓽ ꓥ꓿ ꓕꓲ ꓡꓱ ꓫꓵꓽ ꓠꓲꓹ ꓟꓽ ꓐꓲ ꓞꓹ ꓫꓵꓽ ꓠꓴ ꓠꓲꓹ ꓠꓽ ꓠꓲ ꓠꓴ ꓠꓲꓹ ꓚꓵ ꓟꓽ ꓥ꓿ ꓥ ꓠꓴ ꓮ ꓫꓸ ꓪ ꓘꓶꓽ ꓠꓯꓹ ꓓꓰꓽ ꓠꓽ ꓠꓲ ꓟꓽ ꓥ꓿ ꓪ ꓟ ꓠꓽ ꓠꓲ ꓠꓴ ꓠꓲꓹ ꓚꓵ ꓟꓽ ꓥ꓿ ꓠꓴ ꓠꓲꓹ ꓚꓵ ꓐꓯ ꓓꓽ ꓠꓽ ꓠꓲ ꓟꓲꓽ ꓖꓶ ꓙꓳ ꓠ ꓔ ꓥ꓾ ꓒꓶꓻ ꓟꓸ ꓖꓳ ꓫꓵꓽ ꓖꓶ ꓙꓳ ꓠ ꓔ ꓥ ꓟꓽ ꓥ꓿ ꓚꓲ ꓛꓬ ꓠꓴ ꓥ ꓐꓯ ꓓꓴ ꓟ ꓟꓸ ꓠ ꓔꓳ ꓫꓵꓽ ꓬꓲ ꓡꓲꓽ ꓙꓳ ꓥ꓿ ꓕꓲ ꓟ ꓠꓽ ꓠꓲ ꓠꓴ ꓠꓲꓹ ꓚꓵ ꓥꓳ꓿ ꓢꓲꓽ ꓫꓬ ꓟ ꓦ ꓬꓲ ꓢꓶꓽ ꓥꓳ꓿ ꓪ ꓔ ꓗꓹ ꓛꓲ ꓟ ꓙꓳ ꓠ ꓔ ꓥ꓿ ꓢꓲꓽ ꓫꓬ ꓟ ꓦ ꓬꓲ ꓢꓶꓽ ꓣꓳ ꓠꓯꓸꓼ ꓗꓪ ꓪ ꓔ ꓟꓲ ꓟꓲ ꓣꓳ ꓙꓲ-ꓢꓴ ꓢꓲ ꓤ ꓐꓴ ꓣꓳ ꓚ ꓠꓬꓲ ꓡꓯ ꓟꓽ ꓥ꓿ ꓣꓳ ꓠꓽ ꓠꓲ ꓮ ꓕꓽ ꓟ ꓕꓽ ꓗꓷ ꓗꓹ ꓛꓲ ꓟꓽ ꓖꓬ꓿ ꓞꓳ ꓤ ꓥ ꓪ ꓑꓶꓸ ꓓꓴ ꓟꓽ ꓥ꓿ ꓠꓲꓹ ꓫꓸ ꓓꓴ ꓖꓶ ꓙꓳ ꓗꓳꓸ ꓔ ꓥ꓿ ꓮ ꓕꓽ ꓟ ꓕꓽ ꓗꓹ ꓛꓲ ꓟꓽ ꓖꓬ꓿ ꓳ ꓡꓱ ꓖꓶ ꓓꓴ ꓗꓪ ꓢꓲꓽ ꓫꓬ ꓟ ꓦ ꓬꓲ ꓢꓶꓽ ꓠꓬ ꓗꓹ ꓛꓲ ꓟꓽ ꓥ ꓟꓽ ꓥ꓿ ꓢꓲ ꓒꓽ ꓠꓯꓸꓼ ꓗꓪ ꓗꓹ ꓛꓲ ꓓꓴ ꓔꓯ ꓐꓱ ꓫꓵꓽ ꓥ ꓟꓽ ꓥ꓿ ꓣꓳ ꓠꓲꓹ ꓫꓸ ꓟꓬ ꓫꓸ ꓓꓴ ꓔꓳꓹ ꓡꓳ ꓔꓳꓹ ꓜꓳꓽ ꓡ ꓐꓯ ꓖꓶ ꓣꓳ ꓠꓽ ꓠꓲ ꓢꓲ ꓒꓽ ꓠꓯꓸꓼ ꓗꓪ ꓠꓽ ꓠꓲ ꓗꓹ ꓛꓲ ꓠ ꓔ ꓥ ꓟꓽ ꓥ꓿ ꓮ ꓕꓽ ꓝꓮꓲ ꓢꓲ ꓡꓲ ꓟ ꓠꓲꓹ ꓟ ꓫꓱꓸ ꓟ ꓢꓴ ꓔꓯ ꓬꓰ ꓙ ꓗꓴ ꓟ ꓕꓲ ꓡꓱ ꓫꓵꓽ ꓮꓽ ꓙꓵ ꓠꓽ ꓠꓲ ꓢꓲꓽ ꓫꓬ ꓟ ꓦ ꓬꓲ ꓢꓶꓽ ꓥ ꓪ ꓟꓽ ꓥ꓿ ꓖꓳ ꓟ ꓑꓶꓸ ꓓꓴ ꓟꓲ ꓟꓲ ꓣꓳ ꓥ ꓐꓯ ꓓꓴ ꓟ ꓣꓳ ꓡꓰ ꓢꓲ ꓢꓲ ꓒꓽ ꓕꓲ ꓒꓳꓹ ꓠꓯꓸꓼ ꓗꓪ ꓪꓴꓽ ꓡ ꓓꓴ ꓠꓽ ꓠꓲ ꓢꓲꓽ ꓫꓬ ꓟ ꓦ ꓬꓲ ꓢꓶꓽ ꓕꓲ ꓟ ꓓꓴ ꓠꓽ ꓠꓲ ꓣꓳ ꓠꓯꓸꓼ ꓗꓪ ꓙꓳ ꓠ ꓔ ꓥ꓿ ꓣꓳ ꓠꓯꓸꓼ ꓗꓪ ꓙꓳ ꓕꓯ ꓢꓲ ꓠꓬꓲ ꓢꓲꓽ ꓫꓬ ꓟ ꓦ ꓪꓴ-ꓢ ꓠꓯꓸꓼ ꓗꓪ ꓪꓴꓽ ꓡ ꓟ ꓣꓳ ꓠꓯꓸꓼ ꓗꓪ ꓙꓳˍ ꓐꓷ ꓐꓯ ꓓꓴ ꓟ ꓔꓯ ꓣꓳ ꓡꓳꓸ ꓟꓳꓻ ꓪ ꓓꓻ ꓥ꓿ ꓝꓮꓲ ꓣꓳ ꓮ ꓡꓲ ꓕꓲ ꓒꓳꓹ ꓗꓪ ꓪꓴꓽ ꓡ ꓠ ꓔ ꓥ꓿ ꓪꓴ-ꓢ ꓕꓲ ꓒꓳꓹ ꓠꓯꓸꓼ ꓗꓪ ꓪꓴꓽ ꓡ ꓟ ꓠꓬ ꓝꓮꓲ ꓮꓸ ꓫꓵ ꓕꓲ ꓒꓳꓹ ꓗꓪ ꓪꓴꓽ ꓡ ꓠ ꓔ ꓥ꓿ ꓖꓴ ꓙꓴ ꓠꓲꓹ ꓫꓵ ꓔꓯ ꓛꓱꓽ ꓟꓳꓸ ꓖꓶ ꓣꓳ ꓪꓴꓽ ꓡ ꓠ ꓔ ꓥ꓿ ꓥꓪ ꓟꓶ ꓥ꓾ ꓒꓴ ꓫꓵ ꓐꓯ ꓗꓷ ꓕꓽ ꓣꓳ ꓠꓽ ꓠꓲ ꓮ ꓡꓲ ꓓꓴꓽ ꓙꓽ ꓗꓷ ꓥ꓿ ꓒꓴ ꓫꓵ ꓐꓯ ꓕꓽ ꓟꓬꓽ ꓠꓬꓲ ꓠꓽ ꓠꓲ ꓥꓶˍ ꓟ ꓒꓴ ꓫꓵ ꓠꓽ ꓟꓽ ꓙꓵꓽ꓾ ꓒꓴ ꓫꓵ ꓠꓽ ꓥꓶˍ꓿ ꓒꓴ ꓫꓵ ꓠꓲ ꓠꓽ ꓟꓽ ꓙꓵꓹ ꓫꓵꓽ ꓗꓪ ꓣꓳ ꓔꓯ ꓖꓳ ꓡ꓿ ꓒꓴ ꓫꓵ ꓕꓱ ꓟ ꓖꓶ ꓙꓳ ꓠꓬꓲ ꓝꓲ ꓖꓶ ꓟꓽ ꓙꓵꓹ꓾ ꓣꓳ ꓔꓲ ꓡꓰ ꓓꓴꓽ ꓙꓽ ꓗꓴꓸ ꓔ ꓥ ꓟꓽ ꓥ꓿ ꓖꓳ ꓡꓱ ꓖꓶ ꓟꓲꓸ ꓟꓲ ꓥꓪ ꓑꓬꓸ ꓑꓬꓸ ꓐꓯ ꓠꓲ ꓒꓴ ꓫꓵ ꓕꓱ ꓟ ꓠꓽ ꓠꓲ ꓪꓴ-ꓢ ꓗꓪ ꓐꓰ ꓡꓻ ꓫꓵꓽ ꓥ ꓟꓽ ꓥ꓿ ꓒꓴ ꓫꓵ ꓠꓽ ꓠꓲ ꓬꓲ ꓔꓱꓹ ꓬꓲ ꓙꓳˍ ꓕꓽ ꓥꓶˍ ꓟ ꓮꓸ ꓫꓵ ꓡꓰ ꓟꓽ ꓙꓳ꓿ ꓞꓳ ꓤ ꓠꓲ ꓢꓲ ꓬꓲ ꓫꓵꓽ ꓟꓽ ꓥ꓿ ꓜꓱꓽ ꓢꓴ ꓟ ꓠꓲ ꓢꓲ ꓠꓴ ꓮꓸ ꓫꓵ ꓗꓪ ꓜꓱꓽˍ꓾ ꓠꓴ ꓮꓸ ꓫꓵ ꓔꓶ ꓙꓱꓼ ꓗꓪ ꓜꓱꓽˍ꓿ ꓕꓲ ꓟ ꓢꓲ ꓥ꓿ ꓒꓴ ꓫꓵ ꓟ ꓬꓲ ꓔꓱꓹ ꓬꓲ ꓙꓳˍ ꓐꓯ ꓕꓽ ꓠꓽ ꓥꓶ ꓫꓵꓽ ꓟꓽ ꓥ꓾ ꓟꓽ ꓥꓶ ꓔ꓿ ꓕꓲ ꓟ ꓠꓽ ꓠꓲ ꓞꓳ ꓤ ꓐꓱ ꓶ ꓜꓱꓽ ꓕꓳˍ ꓟ ꓑꓶꓸ ꓓꓴ ꓪꓴ-ꓢ ꓚꓴꓽ ꓬꓲꓻ ꓠꓯꓸꓼ ꓗꓪ ꓕꓱ ꓞꓹ ꓟ ꓬꓲ ꓫꓵꓽ ꓕꓲ ꓫꓵꓽ ꓥ꓿ ꓒꓴ ꓫꓵ ꓠꓽ ꓠꓲ ꓥꓶˍ ꓟ ꓟꓽ ꓥ ꓐꓯ ꓓꓴ ꓟ ꓔꓯ ꓣꓳ ꓓꓴꓽ ꓙꓽ ꓝꓲ ꓠꓲꓹ ꓫꓵˍ ꓥ꓿ ꓖꓳ ꓕꓯ ꓥꓳ ꓒꓴ ꓫꓵ ꓐꓶꓻ ꓡ ꓟꓬꓽ ꓡ ꓠ ꓔ ꓥ ꓟꓽ ꓥ꓿ ꓮ ꓐꓯ ꓣꓳ ꓕꓱ ꓡꓱ ꓐꓯ ꓗꓷ ꓕꓽ ꓗꓷ ꓕꓱ ꓟ ꓔꓯ ꓗꓷ ꓣꓳ ꓓꓴꓽ ꓙꓽ ꓓꓴ ꓪꓴꓸ ꓡꓰ ꓔꓲ ꓙꓳˍ ꓢ ꓟꓽ ꓥ꓿ ꓮ ꓡꓯ ꓪꓴ-ꓢ ꓔꓯ ꓙꓲ-ꓢꓴ ꓢꓲ ꓒꓽ ꓬꓰ-ꓢꓴ ꓔꓯ ꓦ ꓡꓱ ꓢꓴ ꓠꓽ ꓠꓲ ꓐꓳ ꓡ ꓠ ꓔ ꓥ ꓟꓬꓽ ꓡ ꓠ ꓔ ꓥ ꓐꓯ ꓐꓯ ꓠꓽ ꓠꓲ ꓙꓲ ꓙꓲ ꓦ ꓡꓱ ꓔꓲ ꓠꓬ ꓢꓴ ꓟ ꓢꓲ ꓙꓲ ꓙꓲ ꓫꓸ ꓓꓳ ꓕꓯ ꓗꓷ ꓕꓱ ꓡꓱ ꓐꓯ ꓓꓴ ꓙꓳ ꓬꓲ ꓕꓲ ꓐꓱ ꓟ ꓪꓽ ꓘꓴ ꓢꓯꓼ ꓙꓳˍ ꓪꓴ-ꓢ ꓔꓯ ꓙꓲ ꓙꓲ ꓦ ꓡꓱˍ ꓪꓴꓸ ꓡꓰ ꓗꓷ ꓒꓴ ꓫꓵ ꓟ ꓟꓽ ꓟꓬꓽ ꓡ꓿ ꓪꓴꓸ ꓐꓯ ꓠꓽ ꓠꓲ ꓮꓸ ꓫꓵ ꓟ ꓔꓯ ꓐꓯˍ ꓥ꓿ ꓟꓯꓻ ꓘꓳ ꓟ ꓣꓳ ꓕꓱ ꓡꓱ ꓮꓽ ꓟꓬꓹ ꓟꓯꓻ ꓘꓳ ꓟ ꓠꓸ ꓪ ꓠꓯ ꓡꓯꓸ ꓠꓯꓼ ꓐꓯˍ ꓪ ꓡꓰ ꓟꓴ ꓥ꓿ ꓔꓯ ꓢꓰꓽ ꓡꓯꓸ ꓙꓳ ꓬꓰ ꓠꓯ ꓪꓴ-ꓢ ꓔꓯ ꓦ ꓡꓱ ꓔꓲ ꓔ ꓢꓴ ꓟ ꓮꓸ ꓫꓵ ꓔ ꓠꓲ ꓟꓽ ꓙꓳ ꓟꓬꓽ ꓡ ꓠ ꓔ ꓥ ꓐꓯ ꓐꓯ ꓠꓽ ꓠꓲ ꓣꓳ ꓔꓲ ꓡꓲ ꓓꓴꓽ ꓙꓽ ꓓꓴ ꓙꓳ ꓫꓵ꓿ ꓪꓴꓸ ꓡꓰ ꓐꓯ ꓖꓶ ꓠꓲ ꓟꓲ ꓟꓲ ꓔꓴ ꓗꓪ ꓐꓯ ꓟꓴ ꓢꓷꓸ ꓓꓴ ꓟ ꓠꓽ ꓠꓲ ꓣꓳ ꓒꓴ ꓫꓵ ꓔꓯ ꓟꓳꓸ ꓣꓳ ꓘꓹ ꓣꓴ ꓛꓬ ꓟ ꓟꓽ ꓗ ꓠ ꓔ ꓥ ꓐꓯ ꓓꓴ ꓕꓲ ꓕꓲ ꓘꓶꓽ ꓟ ꓔꓯ ꓐꓯ ꓟꓴ ꓢꓷꓸ ꓥ ꓟꓽ ꓥ꓿ ꓪꓴꓸ ꓔꓯ ꓒꓴ ꓫꓵ ꓠꓽ ꓠꓲ ꓪꓴ-ꓢ ꓗꓪ ꓐꓰ ꓡ ꓥ꓿ ꓟꓲ ꓟꓲ ꓬꓳ-ꓐꓲ ꓕꓳ ꓶ ꓗꓪ ꓣꓳ ꓡꓳꓸ ꓗꓷ ꓠꓬꓲ ꓬꓳ-ꓐꓲ ꓕꓳ ꓶ ꓗꓪ ꓡꓳꓸ ꓗꓷ ꓕꓽ ꓠꓽ ꓠꓲ ꓬꓳ-ꓐꓲ ꓔꓯ ꓒꓳꓹ ꓶ ꓖꓴˍ ꓠꓴ ꓟ ꓠꓽ ꓠꓲ ꓪꓴ-ꓢ ꓠꓲ ꓖꓴˍ ꓥ ꓐꓯ ꓓꓴ ꓟ ꓞꓳ ꓤ ꓡꓰ ꓕꓽ ꓐꓯ ꓢ-ꓓꓯ ꓟ ꓡꓰ ꓢꓷꓸ ꓓꓳ ꓫꓵ꓿ ꓠꓲꓽ ꓪ ꓔꓲ ꓟ ꓡꓰ ꓣꓱꓽ ꓧꓪ ꓢꓲ ꓐꓳ ꓶ ꓟ ꓪꓴ-ꓢ ꓠꓲ ꓖꓴˍ ꓥ ꓐꓯ ꓓꓴ ꓟ ꓢꓷꓸ ꓓꓳ ꓫꓵ꓿ ꓖꓳ ꓕꓯ ꓐꓯ ꓟꓴ ꓢꓯꓸ ꓠꓴ ꓟ ꓠꓬ ꓮꓸ ꓫꓵ ꓥ꓿ ꓣꓳ ꓙꓲ-ꓢꓴ ꓢꓲ ꓤ ꓐꓴ ꓠꓯꓸꓼ ꓗꓪ ꓐꓳ ꓶ ꓠꓽ ꓠꓲ ꓪꓴ-ꓢ ꓗꓪ ꓐꓰ ꓡꓻ ꓥ ꓐꓯ ꓠꓴ ꓟ ꓣꓳ ꓟꓲ ꓡꓰ ꓠꓹ ꓟꓽ ꓔ ꓪꓴꓸ ꓟ ꓠꓽ ꓠꓲ ꓪꓴ-ꓢ ꓔꓯ ꓟꓽ ꓢꓷꓸ ꓢꓴ ꓐꓳꓽ ꓢꓴ ꓟ ꓠꓽ ꓠꓲ ꓪꓴꓸ ꓟ ꓠꓽ ꓠꓲ ꓥ ꓖꓶ ꓐꓯ ꓟꓽ ꓗꓴꓸ ꓔ ꓮꓸ ꓫꓵ ꓠꓲ ꓖꓳ ꓫꓵꓽ ꓥ ꓟꓽ ꓥ꓿ ꓪꓴ-ꓢ ꓗꓪ ꓐꓰ ꓖꓳ ꓫꓵꓽ ꓥ꓾ ꓟꓽ ꓥ ꓥꓳ ꓫꓵꓽ ꓗꓪ ꓙꓳ ꓖꓳ ꓫꓵꓽ ꓥ꓾ ꓟꓽ ꓢ-ꓓꓯ ꓠꓲ ꓢꓲ ꓖꓳ ꓫꓵꓽ ꓥ꓿ ꓪꓴꓸ ꓕꓲ ꓒꓳꓹ ꓟ ꓠꓽ ꓠꓲ ꓣꓳ ꓐꓯ ꓟꓽ ꓗꓴꓸ ꓔ꓿ ꓪꓴꓸ ꓡꓰ ꓖꓶ ꓣꓳ ꓙꓲ-ꓢꓴ ꓢꓲ ꓤ ꓢꓲ ꓒꓽ ꓬꓰ-ꓢꓴ ꓙꓲ-ꓢꓴ ꓔꓯ ꓦ ꓡꓱ ꓢꓴ ꓠꓯꓸꓼ ꓗꓪ ꓙꓳˍ ꓟ ꓐꓳ ꓶˍ ꓐꓰ ꓖꓴ ꓙꓱ ꓠꓲꓹ ꓫꓵ ꓠꓽ ꓠꓲ ꓪꓴ-ꓢ ꓗꓪ ꓐꓰ ꓡꓻ ꓥ ꓐꓯ ꓠꓴ ꓟ ꓢ-ꓓꓯ ꓡꓰ ꓢꓷꓸ ꓗꓪ ꓛꓲ ꓥ ꓐꓯ ꓠꓴ ꓟ ꓔꓯ ꓣꓳ ꓔꓯ ꓘꓶ ꓕꓱ ꓠꓲꓹ ꓫꓵ ꓫꓵꓽ ꓥ꓿ ꓖꓳ ꓕꓯ ꓔꓲ ꓚ ꓔꓲ ꓗꓪ ꓣꓳ ꓐꓯ ꓗꓷ ꓠꓴ ꓟ ꓠꓽ ꓠꓲ ꓒꓴ ꓫꓵ ꓙꓳ ꓠ ꓔ ꓐꓯ ꓠꓴ ꓟ ꓠꓽ ꓠꓲ ꓥꓪ ꓐꓯ ꓟꓲ ꓢꓷꓸ ꓠꓴ ꓟ ꓠꓽ ꓠꓲ ꓒꓴ ꓫꓵ ꓠꓯꓸ ꓘꓳ ꓗꓪ ꓣꓳ ꓠꓲꓹ ꓟ ꓔꓯ ꓐꓯ ꓟꓲ ꓢꓷꓸ ꓫꓵꓽ ꓥ ꓟ ꓥ꓿ ꓮꓲ-ꓓꓲ-ꓬ ꓔꓯ ꓐꓯ ꓟꓲ ꓢꓷꓸ ꓫꓵꓽ ꓥ ꓟ ꓥ꓿ ꓣꓳ ꓘꓳ ꓣꓴ ꓚꓱꓹ ꓔꓯ ꓐꓯ ꓫꓵꓽ ꓥ꓿ ꓒꓴ ꓫꓵ ꓟ ꓔꓯ ꓡꓰ ꓟꓲ ꓟꓲ ꓫꓸ ꓔ ꓫꓸ ꓠꓯ ꓟꓳ ꓓꓳ ꓢ ꓡꓲ ꓦꓲ ꓙꓳ ꓠ ꓔ ꓥ ꓐꓯ ꓟꓲ ꓢꓷꓸ ꓫꓵꓽ ꓟ ꓥ꓿ ꓒꓴ ꓫꓵ ꓔꓯ ꓠꓴ ꓪꓴꓸ ꓠꓶꓸ ꓐꓰ ꓠꓲꓹ ꓟ ꓗꓪ ꓐꓰ ꓮ ꓡꓲ ꓢꓪꓸ ꓥ ꓐꓯ ꓓꓴ ꓕꓲ ꓒꓳꓹ ꓗꓪ ꓐꓯ ꓠꓲꓹ ꓫꓵ ꓫꓵꓽ ꓥ꓿ ꓥꓪ ꓒꓴ ꓫꓵ ꓥꓪ ꓶ ꓥ ꓐꓯ ꓓꓴ ꓟ ꓠꓽ ꓠꓲ ꓣꓵꓽ ꓖꓶ ꓢꓲ ꓥꓪ ꓗꓪ ꓥꓪ ꓠꓯꓸꓼ ꓗꓪ ꓙꓳ ꓠꓴ ꓟ ꓠꓽ ꓠꓲ ꓪꓴ-ꓢ ꓗꓪ ꓐꓰ ꓡꓻ ꓥ꓿ ꓕꓲ ꓡꓲ ꓓꓴꓽ ꓙꓽˍ ꓟ ꓔꓯ ꓛꓱꓽ ꓗꓪ ꓐꓳ ꓬꓲ ꓝꓲ ꓡꓯ ꓐꓯ ꓠꓲ ꓐꓯ ꓟꓲ ꓢꓷꓸ ꓫꓵꓽ ꓥ꓿ ꓣꓳ ꓮꓽ ꓔꓴꓲ ꓟ ꓐꓳ ꓬꓲ ꓝꓲ ꓡꓯ꓾ ꓣꓳ ꓘꓳ ꓣꓴ ꓚꓱꓹ ꓟ ꓐꓳ ꓬꓲ ꓝꓲ ꓡꓯ ꓕꓲ ꓡꓰ ꓐꓯ ꓟꓲ ꓢꓷꓸ ꓫꓵꓽ ꓥ꓿ ꓖꓳ ꓕꓯ ꓟꓲ ꓟꓲ ꓬꓲ-ꓢꓷ-ꓡꓰ ꓐꓴ ꓠꓽ ꓠꓲ ꓟꓲ ꓠꓯ ꓗꓪ ꓟꓽ ꓥ꓿ ꓮ ꓡꓲ ꓐꓯ ꓡꓰ ꓐꓯ ꓮ ꓠꓱ ꓕꓽ ꓡꓰ ꓥꓳ꓾ ꓮ ꓟꓶ ꓡꓰ ꓥꓳ꓾ ꓐꓯ ꓘꓶꓽ ꓗꓪ ꓡꓰ ꓥꓳ꓾ ꓪꓴ-ꓢ ꓐꓯ ꓘꓶꓽ ꓗꓪ ꓡꓰ ꓥꓳ꓿ ꓬꓲ-ꓢꓷ-ꓡꓰ ꓐꓯ ꓕꓽ ꓣꓳ ꓠꓽ ꓠꓲ ꓮꓽ ꓘꓶꓸ ꓢꓳ ꓣꓴ ꓓꓴ ꓙꓳˍ ꓥ꓿ ꓟꓲ ꓟꓲ ꓟ ꓦꓬꓼ ꓠꓬꓲ ꓗꓪ ꓖꓶ ꓬꓲ-ꓢꓷ-ꓡꓰ ꓐꓴ ꓐꓯ ꓕꓽ ꓠꓬ ꓮꓽ ꓟꓬꓹ ꓟꓲ ꓠꓯ ꓗꓪ ꓡꓳ ꓑ ꓐꓯ ꓕꓽ ꓬꓲ-ꓢꓷ-ꓡꓰ ꓐꓴ ꓮꓽ ꓘꓶꓸ ꓙꓳ ꓫꓵꓽ꓿ ꓖꓴ ꓙꓴ ꓠꓲꓹ ꓫꓵ ꓙꓳ ꓢꓴ ꓐꓯ ꓕꓽ ꓬꓲ-ꓢꓷ-ꓡꓰ ꓐꓴ ꓠꓬꓽ ꓠ ꓙꓳ ꓫꓵꓽ꓿ ꓪꓴꓸ ꓕꓽ ꓕꓲ ꓗꓪ ꓬꓲ-ꓢꓷ-ꓡꓰ ꓐꓴ ꓬꓲ ꓪꓽ ꓟꓸ ꓒ ꓓꓽ ꓕꓲ ꓣꓳ ꓠꓬ ꓡꓰ ꓐꓯ ꓥ ꓐꓯ ꓕꓽ ꓬꓲ-ꓢꓷ-ꓡꓰ ꓐꓴ ꓠꓬ ꓙꓳ ꓮꓸ ꓫꓵ ꓔ ꓠꓲ ꓪꓴꓸ ꓡꓰ ꓖꓴ ꓙꓴ ꓠꓲꓹ ꓫꓵ ꓙꓳˍ ꓥ ꓐꓯ ꓕꓽ ꓒꓴ ꓫꓵ ꓔꓯ ꓘꓴꓻ ꓣꓴˍ ꓟ ꓘꓴꓻ ꓣꓴ ꓚꓱꓹ ꓟꓽ ꓪꓽˍ ꓟ ꓑꓶꓸ ꓓꓴ ꓬꓲ ꓪꓽ ꓠꓽ ꓠꓲ ꓙꓳ ꓫꓵꓽ ꓥ ꓐꓱ ꓫꓵꓽ꓿ ꓪꓴꓸ ꓕꓽ ꓬꓲ-ꓢꓷ-ꓡꓰ ꓐꓴ ꓡꓰ ꓘꓴꓻ ꓣꓴˍ ꓥ ꓐꓯ ꓕꓽ ꓒꓴ ꓫꓵ ꓐꓯ ꓓꓴ ꓟ ꓠꓽ ꓠꓲ pure spirit ꓐꓯ ꓥ꓿ ꓬꓲ ꓪꓽ ꓠꓽ ꓠꓲ ꓒꓴ ꓫꓵ ꓐꓯ ꓓꓴ ꓟ ꓫꓵꓻ ꓞꓳꓹ ꓫꓵꓽ ꓟꓽ ꓥ꓾ ꓕꓱ ꓟ ꓕꓳ ꓛꓰꓽ ꓟꓽ ꓥ꓾ ꓕꓱ ꓟ ꓒꓴ ꓕꓱ ꓟ ꓜꓲꓽ ꓖꓶ ꓕꓽ ꓖꓴ ꓣꓱꓽ ꓫꓵꓽ ꓟꓽ ꓥ ꓐꓱ ꓫꓵꓽ꓿ ꓕꓱ ꓟ ꓠꓽ ꓠꓲ ꓢꓯꓸ ꓞꓳꓹ ꓫꓵꓽ ꓬꓲ ꓔꓱꓹ ꓬꓲ ꓢꓲꓽ ꓫꓵꓽ ꓫꓬ ꓫꓬ ꓦ ꓡꓰ ꓐꓰ ꓢꓯꓸ ꓞꓳꓹ ꓫꓵꓽ ꓕꓲ ꓫꓵꓽ ꓥ꓿ ꓠꓴ ꓙꓲˍ ꓐꓯ ꓠꓬ ꓠꓴ ꓚ ꓠꓬꓲ ꓡ ꓥꓳ꓾ ꓟꓽ ꓙꓲˍ ꓐꓯ ꓠꓽ ꓬꓲ ꓟꓽ ꓠꓬꓲ ꓡ꓿ ꓕꓲ ꓡꓱ ꓫꓵꓽ ꓔꓯ ꓐꓯ ꓟꓲ ꓢꓷꓸ ꓫꓵꓽ ꓥ꓿ ꓖꓳ ꓕꓯ ꓝꓮꓲ ꓕꓲ ꓘꓶꓽ ꓬꓲ ꓪꓽ ꓠꓬ ꓡꓰ ꓐꓯ ꓥ ꓐꓯ ꓕꓽ ꓟꓲ ꓟꓲ ꓠꓴ ꓚ ꓖꓴ ꓙꓴꓽ ꓠꓲꓹ ꓫꓵ ꓮ ꓠꓬ ꓙꓳˍ ꓥ ꓐꓯ ꓓꓴ ꓟ ꓠꓽ ꓠꓲ ꓠꓴ ꓢꓴ ꓔꓯ ꓮ ꓠꓬ ꓬꓰ ꓙ ꓥ ꓐꓯ ꓓꓴ ꓟ ꓬꓲ ꓗ ꓚꓵ ꓥ ꓐꓱ ꓫꓵꓽ꓿ ꓪꓴꓸ ꓕꓽ ꓬꓲ-ꓢꓷ-ꓡꓰ ꓐꓴ ꓠꓽ ꓠꓲ ꓬꓲ ꓪꓽ ꓟꓲꓽ ꓬꓰˍ ꓐꓯ ꓕꓽ ꓠꓽ ꓠꓲ ꓬꓲ ꓪꓽ ꓮꓲ-ꓓꓲ-ꓬ ꓟ ꓡꓰ ꓥ꓾ ꓬꓲ ꓪꓽ ꓓꓴꓽ ꓙꓽ ꓚꓱꓹ ꓟ ꓡꓰ ꓥ ꓐꓯ ꓕꓽ ꓥ ꓬꓲ ꓚ ꓪꓽ ꓟꓴ ꓤ ꓐꓱ ꓫꓵꓽ ꓠꓲꓹ ꓟ ꓟꓽ ꓙꓳˍ ꓐꓷ꓿ ꓥ ꓬꓲ ꓔꓯ ꓬꓲꓻ ꓙ ꓠꓬꓲˍ ꓥ ꓐꓱ ꓫꓵꓽ꓿ ꓥ ꓔꓲ ꓡꓳ ꓑ ꓟ ꓔꓯ ꓬꓲꓻ ꓙ ꓠꓬꓲ ꓫꓬꓹ꓿ ꓥ ꓬꓲꓻ ꓙ ꓠꓬꓲˍ ꓥ ꓠꓲ ꓬꓲ ꓔꓯ ꓬꓲꓻ ꓙ ꓠꓬꓲˍ ꓟ ꓗꓪ ꓚꓳ ꓬꓲ ꓠꓲ ꓥ ꓔꓯ ꓖꓶ ꓪꓴ-ꓢ ꓗꓪ ꓐꓰ ꓬꓲ ꓔꓯ ꓬꓲꓼ ꓠꓬꓲꓸ ꓖꓶ ꓢꓲ ꓥ ꓔꓯ ꓗꓹ ꓙꓰ ꓖꓴ ꓡꓳ ꓫꓵꓽ ꓥ꓿ ꓬꓲ ꓪꓽ ꓠꓽ ꓠꓲ ꓕꓱ ꓡꓱ ꓘꓴꓻ ꓣꓴ ꓠꓬꓲ ꓫꓬꓹ ꓐꓴ꓿ ꓥ ꓪꓽ ꓤ ꓪꓽ ꓟꓴˍ ꓐꓯ ꓓꓴ ꓟ ꓮꓲ-ꓓꓲ-ꓬ ꓗꓪ ꓟꓽ ꓙꓳ ꓫꓵꓽ꓿ ꓥ ꓠꓽ ꓠꓲ ꓬꓲ ꓔꓯ ꓬꓲꓻ ꓙ ꓠꓬꓲ ꓫꓵꓽ ꓥ꓿ ꓬꓲ ꓔꓯ ꓬꓲꓻ ꓙ ꓟ ꓗꓪ ꓐꓰ ꓪꓴ-ꓢ ꓠꓲ ꓥ ꓔꓯ ꓖꓶ ꓡ ꓢꓲ ꓥ ꓙꓳˍ ꓓꓴ ꓟ ꓠꓬ ꓥꓪ ꓢꓴ ꓔꓯ ꓠꓬꓲ ꓬꓲꓻ ꓙ ꓐꓯ ꓓꓴ ꓟ ꓬꓲ ꓗꓸ ꓚꓵ ꓥ ꓐꓯ ꓠꓲ ꓕꓱ ꓡꓱ ꓐꓱ ꓫꓵꓽ ꓥ ꓐꓷ꓿ ꓬꓲ-ꓢꓷ-ꓡꓰ ꓐꓴ ꓠꓽ ꓠꓲ ꓟꓽ ꓥ꓿ ꓬꓲ ꓪꓽ ꓠꓯꓸꓼ ꓗꓪ ꓠꓽ ꓠꓲ ꓕꓱ ꓡꓱ ꓙꓳˍ ꓐꓷ꓿ ꓪ ꓕꓽ ꓟꓲ ꓟꓲ ꓔꓯ ꓗꓪ ꓣꓳ ꓒꓴ ꓫꓵ ꓔꓯ ꓛꓬ ꓟꓬꓽ ꓡ ꓐꓷ ꓡ ꓠ ꓔ ꓥ ꓐꓯ ꓓꓴ ꓔꓯ ꓘꓶꓽ ꓟ ꓠꓽ ꓠꓲ ꓮꓽ ꓢꓴ ꓐꓹ ꓖꓶ ꓐꓯ ꓗꓷ ꓪ ꓟꓽ ꓥ꓿ ꓣꓳ ꓖꓴ ꓙꓴ ꓠꓲꓹ ꓫꓵ ꓟ ꓟꓳꓻ ꓡꓰ ꓟꓳꓻ ꓖꓴ ꓟꓽ ꓓ ꓠ ꓟꓬꓽ ꓡ ꓔꓯ ꓛꓬ ꓠꓽ ꓠꓲ ꓮꓽ ꓘꓶꓸ ꓕꓱ ꓪꓴꓸ ꓔꓯ ꓛꓬ ꓥ ꓪꓴꓸ ꓠꓬ ꓖꓰ ꓟꓽ ꓢꓷ ꓪꓴꓸ ꓠꓬ ꓕꓱ ꓟꓴ ꓢꓷ ꓫꓵꓽ ꓟꓽ ꓥ꓿ ꓣꓳ ꓘꓳ ꓣꓴ ꓚꓱꓹ ꓟ ꓔꓯ ꓕꓱ ꓟꓴ ꓢꓷ ꓫꓵꓽ ꓥ ꓟꓽ ꓥ꓿ ꓣꓳ ꓙ ꓙꓳˍ ꓟ ꓠꓬ ꓥ ꓙꓳˍ ꓥ ꓐꓯ ꓓꓴ ꓟ ꓟꓽ ꓥ ꓥ꓿ ꓪꓴ-ꓢ ꓡꓰ ꓥ ꓔꓯ ꓖꓴ ꓡꓳ ꓫꓵꓽ ꓥ꓿ ꓥ ꓙꓳˍ ꓓꓴ ꓟ ꓠꓽ ꓠꓲ ꓪꓴ-ꓢ ꓒꓴꓽ ꓶ ꓥ꓾ ꓥ ꓒꓴꓽ ꓶ ꓟꓶ ꓥ꓿ ꓪꓴ-ꓢ ꓠꓲ ꓥꓪ ꓔꓯ ꓖꓶ ꓡ ꓢꓲ ꓬꓲꓻ ꓙ ꓠ ꓔꓳꓸ ꓫꓵꓽ ꓔꓯ ꓬꓲꓻ ꓙ ꓓꓴ ꓛꓲ ꓚ ꓡꓯꓽ ꓚ ꓓꓴ ꓥꓪ ꓢꓴ ꓔꓯ ꓬꓲꓻ ꓙ ꓟ ꓬꓲ ꓗꓸ ꓚꓵ ꓥ ꓐꓯ ꓓꓴ ꓔꓯ ꓛꓬ ꓣꓳ ꓖꓶ ꓓꓴꓽ ꓙꓽ ꓡꓲꓽ ꓙꓳˍ ꓐꓷ꓾ ꓘꓴꓻ ꓣꓴ ꓡꓲꓽ ꓙꓳˍ ꓐꓷ ꓐꓯ ꓓꓴ ꓔꓲ ꓘꓶꓽ ꓟ ꓔꓯ ꓐꓯ ꓟꓲ ꓢꓷꓸ ꓫꓵꓽ ꓥ꓿ ꓣꓳ ꓔꓯ ꓗꓪ ꓢꓳ ꓣꓴ ꓟꓲ ꓢꓷꓸ ꓫꓵꓽ ꓥ꓿ ꓥ ꓪ ꓪ ꓐꓯ ꓟꓲ ꓟꓲ ꓣꓳ ꓟꓲ ꓟꓲ ꓟꓶꓽ ꓘꓶꓽ ꓝꓲ ꓗꓪ ꓐꓯ ꓘꓶꓽ ꓟ ꓠꓽ ꓠꓲ ꓓꓴ ꓓꓴ ꓠꓬꓲ ꓘꓶꓽ ꓡꓰ ꓥꓳ ꓟ ꓥ꓿ ꓣꓳ ꓙꓲ-ꓢꓴ ꓢꓲ ꓤ ꓒꓴꓽ ꓶ ꓐꓯ ꓓꓽ ꓠꓽ ꓠꓲ ꓟꓽ ꓙꓳˍ ꓟ ꓥꓳ꓿ ꓟꓽ ꓙꓳˍ ꓐꓯ ꓠꓽ ꓠꓲ ꓮꓸ ꓫꓵ ꓟꓽ ꓙꓳ ꓠꓽ ꓔ ꓥ꓿ ꓥꓪ ꓚꓲ ꓛꓬ ꓐꓯ ꓓꓴ ꓠꓲꓹ ꓟ ꓟ ꓟꓽ ꓙꓳ ꓢꓲ ꓠꓬꓲ ꓪꓴ-ꓢ ꓠꓯꓸꓼ ꓗꓪ ꓐꓯ ꓓꓴ ꓔꓯ ꓛꓳ ꓠꓽ ꓠꓲ ꓪꓴꓽ ꓡ ꓠ ꓔ ꓥ꓿ မရှိခြင်းဆိုတာ၊ မရှိခြင်း ꓐꓯ ꓓꓴ ꓟ ꓠꓽ ꓠꓲ ဘုရားသခင်၌ ရှိခြင်း၊ ပြောင်းပြန်အဓိပ္ပာယ် သက်ရောက် ꓠ ꓔ ꓥ꓿ ပြောင်းပြန်အဓိပ္ပာယ် သက်ရောက်မှုရှိတယ် ꓐꓯ ꓟꓴ ꓢꓷꓸ ꓫꓵꓽ ꓥ ꓪ꓿ ꓟꓽ ꓥ꓿ ꓣꓳ ꓟꓽ ꓙꓳˍ ꓐꓯ ꓓꓴ ꓟ ꓠꓽ ꓠꓲ ꓪꓴ-ꓢ ꓠꓯꓸꓼ ꓗꓪ ꓙꓳˍ ꓥ ꓐꓯ ꓠꓲ ꓘꓴꓻ ꓣꓴ ꓠ ꓔ ꓥ ꓐꓯ ꓓꓴ ꓕꓲ ꓕꓲ ꓘꓶꓽ ꓟ ꓔꓯ ꓐꓯ ꓟꓴ ꓢꓷꓸ ꓫꓵꓽ ꓥ꓿ ꓣꓳ ꓔꓯ ꓢꓯꓼ ꓖꓶ ꓠꓲꓹ ꓫꓵꓸ ꓫꓵꓽ ꓥ ꓐꓯ ꓓꓴ ꓟ ꓟꓲ ꓟꓲ ꓪꓴ-ꓢ ꓐꓯ ꓘꓶꓽ ꓗꓪ ꓐꓰ ꓑ ꓙꓽ ꓪ ꓢꓴ꓾ ꓪꓴ-ꓢ ꓐꓯ ꓘꓶꓽ ꓑ ꓙꓽ ꓪ ꓢꓴ꓾ ꓠ ꓡꓳꓸ ꓪ ꓢꓴ꓾ ꓮꓽ ꓙꓵ ꓢꓴ ꓕꓯ ꓢꓲ ꓗꓪ ꓢꓲ ꓒꓽ ꓢꓲ ꓡꓲ ꓟ ꓟꓶ ꓝꓲ꓾ ꓢꓲ ꓒꓽ ꓡꓰ ꓟꓬꓽ ꓠꓬꓲ ꓐꓷ ꓠꓬꓲ ꓶꓼ ꓤ ꓫꓱꓹ ꓤ ꓧꓳꓽ ꓖꓶ ꓝꓲ ꓐꓰ ꓟꓲ ꓟꓶ ꓢꓯꓼ ꓖꓪ ꓟ ꓠꓬ ꓕꓱ ꓡꓯꓸ ꓥꓳ꓿